ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ꓾ ꓠꓬꓲꓸ ꓠꓬꓲ 5 ꓦ ꓟ 23 ꓠꓬꓲ 2026 ꓘꓳꓼ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴ ꓠꓬ ꓪꓴ-ꓢ ꓶꓼ ꓓꓳ ꓫꓱꓹ ꓓꓳ ꓗꓳ ꓗ ꓠꓯ ꓟꓲ ꓓꓳꓽ ꓙꓳ ꓢꓴ ꓐꓴ ꓚ ꓟꓲꓽ ꓚꓱꓹ ꓠꓸ ꓠꓬꓲ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴ ꓠꓬ ꓪꓴ-ꓢ ꓶꓼ ꓓꓳ ꓫꓱꓹ ꓓꓳ ꓔꓯ ꓔꓲ ꓒ ꓙꓳ-ꓢꓯꓼ ꓛꓳꓽ ꓔ ꓗꓪ ꓐꓰ ꓚ ꓟꓸ ꓖꓶ ꓡ ꓥꓳ꓿ ꓬꓲꓼ ꓤ ꓠꓬꓲ ꓤ ꓐꓴ꓾ ꓢꓸ ꓠꓯꓸ ꓠꓬ ꓑꓯꓸ-ꓔ-ꓗꓳꓴ-ꓢꓲ ꓐꓰ ꓐꓯˍ ꓟ ꓢꓲꓽ ꓫꓬ ꓟ ꓦ ꓬꓯꓼ ꓡ ꓟ ꓑꓮꓲ ꓥ ꓡꓳ꓿ ꓟꓸ ꓟꓲ ꓔꓯ ꓣꓳ ꓧꓶꓸ ꓕꓯ ꓠ ꓠꓹ ꓓꓴ ꓬꓲ ꓡꓯ꓿ ꓝꓲ ꓓꓴ ꓕꓳ ꓶ 2 ꓕꓱ 1 ꓝꓲꓸ ꓗꓪ ꓐꓰ 12 ꓝꓲꓸ꓾ 50 ꓠꓬꓲ ꓑꓮꓲ ꓞꓲ ꓡ ꓕꓯ ꓬꓲ ꓪꓽ ꓮꓽ ꓙꓵ ꓠꓬ ꓕꓲ ꓗꓷ ꓗꓪ ꓜꓲꓼ ꓔꓬ ꓡꓳ꓿ ꓖꓳ ꓕꓯ ꓞꓼ ꓐꓰ ꓟꓲꓽ ꓦꓲ ꓓꓽ ꓟ ꓙꓱꓼ ꓡ ꓟ ꓡꓰ ꓐꓰ ꓟꓴꓽ ꓗꓪ ꓗꓪ ꓐꓰ ꓫꓬꓼ ꓕꓲ ꓟ ꓓꓳ ꓡ ꓢꓲ ꓬꓲ ꓪꓽ ꓠꓬꓲꓸ ꓠꓸ ꓔꓬ ꓟ ꓦꓲ ꓗꓪ ꓐꓲ ꓡꓰˍ ꓡꓳ꓿ ꓡ ꓛꓱꓹ ꓡꓰ ꓐꓰ ꓗꓹ ꓟ ꓮꓸ ꓔꓳꓸ ꓡ ꓡꓱˍ ꓟꓲ ꓬꓲ ꓪꓽ ꓔꓯ ꓟꓳꓸ ꓖꓶ ꓡ ꓢꓲ ꓗꓪ ꓒꓬꓱ ꓙꓰ ꓢꓲ ꓠꓬꓲ ꓬꓲ ꓪꓽ ꓕꓲ ꓣꓳ ꓡꓰ ꓕꓲ ꓣꓳ ꓕꓯꓽ ꓢꓲ ꓗꓪ ꓥꓳꓽ ꓡ ꓡꓳ꓿ ꓖꓳ ꓡꓱ ꓠꓬ ꓬꓲ ꓪꓽ ꓮꓽ ꓙꓵ ꓢꓴ ꓢꓲꓽ ꓫꓬ ꓟ ꓦ ꓐꓲ ꓡꓰ ꓢꓲ ꓢꓲꓽ ꓫꓬ ꓟ ꓦ ꓡꓰ ꓬꓲ ꓪꓽ ꓔꓯ ꓮ ꓡꓲ ꓐꓯ ꓝꓲꓸ ꓠꓬ ꓖꓳ ꓡꓱ ꓠꓱꓸ ꓐꓯꓼ ꓥꓳꓽ ꓫꓸ ꓕꓱ ꓔꓴ ꓡ ꓡꓳ꓿ ꓖꓳ ꓕꓯ ꓟꓵꓽ ꓕꓯ ꓗꓳꓹ ꓕꓯ ꓗꓪ ꓐꓰ ꓡꓻˍ ꓟ ꓠꓲꓹ ꓒꓴ ꓠꓲꓹ ꓡꓱˍ ꓟ ꓬꓴ-ꓓ ꓡ ꓞꓳ ꓐꓴ ꓠꓬ ꓙꓱ-ꓣꓴ-ꓢ-ꓡꓱ ꓗꓪ ꓜꓲꓼ ꓞꓹ ꓡꓳ꓿ ꓫꓬꓼ ꓕꓱ ꓟ ꓔꓯ ꓐ ꓙꓽˍ ꓕꓯ ꓡ ꓞꓳ ꓬꓲ ꓜꓴ ꓜꓲꓼ ꓡ ꓢꓲ ꓝꓲ ꓓꓴ ꓐꓴ ꓐꓰ ꓫꓸ ꓕꓱ ꓟ ꓔꓯ ꓮꓽ ꓟ ꓝꓲꓸ ꓛꓬ ꓥꓳꓽ ꓗꓪ ꓐꓰ ꓮꓽ ꓟ ꓐ ꓙꓽˍ ꓠꓬꓲ ꓬꓲ ꓪꓽ ꓠꓬ ꓓꓵꓽ ꓙꓽ ꓮ ꓡꓰꓳ꓿ ꓬꓲ ꓪꓽ ꓮꓽ ꓙꓵ ꓠꓬ ꓓꓵꓽ ꓙꓽ ꓟꓶ ꓢꓲ ꓕꓱ ꓗꓪ ꓫꓸ ꓕꓱ ꓔꓬ ꓢꓴ ꓮꓽ ꓙꓵ ꓠꓬ ꓖ-ꓡꓲ-ꓡꓲ ꓢꓴ ꓟꓽ ꓥ ꓡ꓿ ꓮ ꓡꓲ ꓗꓹ ꓡꓰ ꓠꓬꓲ ꓬꓲ ꓪꓽ ꓫꓸ ꓕꓱ ꓟ ꓔꓯ ꓣꓳ ꓮꓽ ꓟ ꓝꓲꓸ ꓛꓬ ꓥꓳꓽ ꓗꓪ ꓐꓰ ꓮꓽ ꓟ ꓐ ꓙꓽˍ ꓡ꓿ ꓒ-ꓕꓲ-ꓬ ꓢꓴ꓾ ꓟꓲ-ꓓꓲ ꓢꓴ꓾ ꓬꓲ-ꓡꓲ-ꓟꓷ ꓢꓴ꓾ ꓟꓲ-ꓢꓳ-ꓒꓳ-ꓔ-ꓟꓲ ꓟꓵꓽ ꓢꓴ꓾ ꓬꓴ-ꓓ ꓟꓵꓽ ꓐꓰ ꓚ-ꓑꓶ-ꓓꓳ-ꓛ ꓢꓴ꓾ ꓒꓶ-ꓠꓴ ꓢꓴ꓾ ꓗꓷ-ꓡꓲ-ꓔꓲ ꓢꓴ ꓐꓰ ꓬ-ꓡꓳ-ꓑꓴ ꓢꓴ ꓣꓳ ꓮꓽ ꓙꓵ ꓠꓬ ꓪꓴ-ꓢ ꓪꓽ ꓠꓬꓲˍ ꓟ ꓠꓬꓲꓽ ꓬꓲ ꓓꓳꓽ ꓝꓸ ꓟ ꓔꓯ ꓝꓲꓸ ꓛꓬ ꓥꓳꓽ ꓡꓰ ꓐꓰ ꓐ ꓙꓽ ꓟꓶ ꓡꓰꓳ ꓐꓯˍ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓠꓬ ꓮꓽ ꓘꓶꓸ ꓓꓵꓽ ꓙꓽ ꓟꓶ ꓢꓲ ꓕꓱ ꓟ ꓮꓸ ꓫꓵ ꓢꓷꓸ ꓡꓰ ꓓꓴ ꓥ ꓡ ꓐꓰ ꓐꓯ ꓡꓯꓽ ꓘꓳˍ ꓡꓳ꓿ ꓕꓱ ꓟ ꓠꓬ ꓪꓴ-ꓢ ꓐꓯ ꓘꓶ ꓥ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓫꓱ ꓗꓸ ꓠꓯꓸ ꓝꓮꓲ ꓫꓸ ꓡ ꓗꓸ ꓠꓯꓸ 50 ꓠꓬꓲ ꓔꓯ ꓠꓬ ꓑꓯ-ꓔꓲ-ꓗꓳ-ꓢꓲ ꓐꓰ ꓐꓯˍ ꓟ ꓢꓲꓽ ꓫꓬ ꓟ ꓦ ꓬꓯꓼ ꓡ ꓟ ꓑꓮꓲ ꓔꓯ ꓣꓳ ꓬꓰ ꓔꓬ ꓡꓳ꓿ ꓑꓯ-ꓔꓲ-ꓗꓳ-ꓢꓲ ꓐꓯˍ ꓟ ꓠꓬ ꓖ-ꓡꓲ ꓥꓳꓽ ꓗꓪ ꓐꓰ ꓦꓲ-ꓡꓲ ꓥꓳꓽ ꓗꓪ ꓐꓰ ꓡ ꓢꓲ ꓠꓬꓲ 50 ꓠꓬꓲ ꓐꓯˍ ꓟ ꓬꓲ ꓢꓲ ꓥ ꓡꓳ꓿ ꓝꓲ ꓓꓴ ꓐꓴ ꓐꓰ ꓢꓲ ꓒꓽ ꓬꓰ-ꓢꓴ ꓔꓯ ꓙꓲ-ꓢꓴ ꓮꓽ ꓙꓵ ꓠꓬ ꓜꓳ ꓛꓱꓽ ꓢꓲ ꓠꓬꓲ ꓗ ꓘꓶꓽ ꓚꓲꓸ ꓔ ꓢꓲ ꓑꓬ ꓔꓬ ꓡꓳ꓿ ꓜꓳ ꓛꓱꓽ ꓠꓬꓲ ꓔꓬ ꓖꓴˍ ꓡꓳ꓿ ꓖꓳ ꓡꓱ ꓐꓯ ꓥ ꓟꓲ ꓢꓲꓽ ꓫꓬ ꓟ ꓦ ꓪꓴ-ꓢ ꓬꓯꓼ ꓡ ꓕꓯ ꓬꓲ ꓪꓽ ꓠꓬ ꓑꓶꓸ ꓡ ꓢꓲ ꓠꓬꓲ ꓢ ꓪꓽ ꓕꓱ ꓗꓳꓸ ꓡ ꓟ ꓬꓲ ꓪꓽ ꓕꓲ ꓥꓳꓽ ꓢ ꓕꓱˍ ꓟ ꓬꓲ ꓫꓵꓽ ꓬꓲ ꓙꓰ ꓥꓳꓽ ꓫꓵꓽ ꓥꓳꓽ ꓙꓰ ꓗꓪ ꓐꓰ ꓮꓽ ꓙꓵ ꓐ ꓙꓽˍ ꓟ ꓕꓱ ꓡꓱ ꓐꓰ ꓗꓷ ꓡꓰˍ ꓡꓳ꓿ ꓟꓸ ꓟꓲ ꓕꓱ ꓟ ꓗꓪ ꓐꓰ ꓬꓲ ꓪꓴꓸ ꓕꓲ ꓫꓵꓽ ꓣꓳ ꓔꓯ ꓫꓬꓼ ꓪꓽ ꓖꓶ ꓡ ꓟ ꓠꓬ ꓣꓳ ꓥ ꓟꓲ ꓝꓲ ꓓꓴ ꓐꓴˍ ꓡꓰ ꓐꓰ ꓜꓳ ꓛꓱꓽ ꓓꓴ ꓜꓲ ꓣꓴꓽ ꓓꓴ ꓟꓬ ꓑꓬ ꓓꓴ ꓠꓲꓹ ꓟ ꓢꓸ ꓓꓴ ꓕꓱ ꓡꓱ ꓫꓵꓽ ꓬꓲꓼ ꓖꓳꓼ ꓕꓲ ꓟ ꓙꓳˍ ꓡꓳ꓿ ꓝꓲ ꓓꓴ ꓐꓴ ꓐꓰ ꓢꓲ ꓒꓽ ꓬꓰ-ꓢꓴ ꓔꓯ ꓙꓲ-ꓢꓴ ꓠꓬ ꓗ ꓘꓶꓽ ꓚꓱꓸ ꓔ ꓢꓴ ꓔꓬ ꓟ ꓡꓰ ꓐꓰ ꓣꓳ ꓥ ꓟꓲ ꓣꓳ ꓤꓲ ꓗꓪ ꓣꓳ ꓠꓻ ꓓꓴ ꓑ ꓓꓴ ꓡꓰ ꓟ ꓣꓳ ꓓꓳꓽ ꓡꓰ ꓟ ꓣꓳ ꓡꓱꓸ ꓙꓰ ꓟ ꓣꓳ ꓫꓸ ꓔꓳ ꓫꓸ ꓒꓬꓼ ꓬꓰ ꓗꓷ ꓟ ꓥ ꓠꓬ ꓢꓴ ꓡꓰ ꓣꓳ ꓔꓯ ꓧꓪꓸ ꓜꓽ ꓗꓷ ꓟ ꓕꓱ ꓡꓱ ꓫꓵꓽ ꓦ ꓐꓬꓱꓽ ꓟꓳꓻ ꓠꓲꓹ ꓟꓽ ꓫꓵ꓿ ꓖꓳ ꓡꓱ ꓠꓬꓲ ꓣꓳ ꓠꓬ ꓝꓲꓸ ꓛꓬ ꓠꓲꓹ ꓟ ꓔꓯ ꓗ ꓘꓶꓽ ꓚꓱꓸ ꓔ ꓢꓲ ꓠꓬꓲ ꓠꓱ ꓠꓲꓹ ꓥ ꓟꓲ ꓟꓽ ꓓꓵꓽ ꓡ ꓝꓲ꓾ ꓙꓵꓻ ꓠꓲꓹ ꓥ ꓟꓲ ꓟꓽ ꓓꓵꓽ ꓡ ꓝꓲ꓾ ꓕꓱ ꓡꓱ ꓐꓰ ꓗ ꓘꓶꓽ ꓚꓱꓸ ꓔ ꓢꓴ ꓔꓬ ꓗꓪ ꓡꓳ꓿ ꓢꓲꓽ ꓫꓬ ꓟ ꓦ ꓪꓴ-ꓢ ꓠꓬ ꓕꓱ ꓡꓱ ꓫꓵꓽ ꓣꓳ ꓫꓬꓼ ꓐꓽˍ ꓟ ꓗꓪ ꓬꓲ ꓡꓰ ꓞꓲ ꓡ ꓢꓲ ꓠꓬꓲ ꓣꓳ ꓔꓯ ꓫꓬꓼ ꓪꓽ ꓧꓳꓽ ꓖꓶˍ ꓡꓳ꓿ ꓬꓲ ꓠꓬ ꓮꓸ ꓔꓳꓸ ꓡ ꓛꓱꓹˍ ꓡꓰ ꓐꓰ ꓡ ꓡꓳ ꓐꓰ ꓕꓳ ꓶ ꓗꓪ ꓐꓳ ꓔ ꓟ ꓡꓰ ꓐꓰ ꓢꓲꓽ ꓫꓬ ꓟ ꓦ ꓬꓲ ꓪꓴ-ꓢ ꓬꓲ ꓣꓱꓽ ꓛꓰ ꓠꓬ ꓣꓳ ꓓꓰꓽ ꓟ ꓠꓯꓸꓼ ꓗꓪ ꓓꓵꓽ ꓡ ꓕꓯ ꓣꓳ ꓠꓬ ꓗ ꓘꓶꓽ ꓘꓳꓽ ꓠꓯꓸꓼ ꓗꓪ ꓐꓰ ꓓꓳ ꓡ ꓑꓶꓸˍ ꓡꓳ꓿ ꓣꓳ ꓔꓯ ꓓꓳꓽ ꓡꓰ ꓝꓲ ꓣꓳ ꓔꓯ ꓡꓱꓸ ꓝꓲˍ ꓟ ꓗꓪ ꓐꓰ ꓣꓳ ꓠꓬ ꓔꓴ ꓡ ꓢꓲ ꓠꓬꓲ ꓫꓬꓼ ꓙꓳ ꓙꓳ ꓡꓰ ꓮꓸ ꓫꓵ ꓔꓯ ꓥ ꓟꓲ ꓑꓶꓸ ꓑꓶꓸ ꓡꓰ ꓬꓰ ꓑꓶꓸ ꓡ ꓡꓳ꓿ ꓕꓽ ꓟ ꓠꓬ ꓢꓲꓽ ꓫꓬ ꓟ ꓦ ꓫꓬꓼ ꓪꓽ ꓥ ꓡꓳ꓿ ꓠꓬꓲꓸ ꓠꓬꓲ ꓠꓴ ꓥꓪ ꓢꓲꓽ ꓫꓬ ꓟ ꓦ ꓪꓴ-ꓢ ꓔꓯ ꓘꓳ ꓣꓴ ꓡꓯ꓾ ꓬꓲ ꓔꓯ ꓝꓲꓸ ꓛꓬ ꓠꓲꓹ ꓟ ꓠꓯꓸꓼ ꓗꓪ ꓡꓯ ꓐꓰ ꓣꓳ ꓓꓰꓽ ꓡꓯ꓿ ꓖꓳ ꓡꓱ ꓬꓰ ꓠꓬ ꓣꓳ ꓠꓬ ꓢꓲ ꓒꓽ ꓬꓰ-ꓢꓴ ꓔꓯ ꓣꓴ ꓐ ꓡ ꓟ꓾ ꓢꓲ ꓒꓽ ꓬꓰ-ꓢꓴ ꓚꓱꓹ ꓔꓯ ꓠꓱꓸ ꓐꓯꓼ ꓢꓴ ꓔꓯ ꓚ ꓟꓸ ꓖꓶ ꓐ ꓡ ꓟ꓾ ꓝꓮꓲ ꓠꓱ ꓠꓲꓹ ꓣꓳ ꓛꓰ ꓥ ꓟꓲ ꓣꓳ ꓐꓲ ꓡ ꓡꓳ꓿ ꓧꓳꓹ ꓡꓯꓽ ꓘꓳˍ ꓟ ꓠꓲꓹ ꓠꓵ ꓡꓯꓽ ꓘꓳˍ ꓟ ꓣꓳ ꓛꓰ ꓥ ꓟꓲ ꓣꓳ ꓠꓯꓸꓼ ꓗꓪ ꓙꓳ ꓡ ꓥꓳ꓿ ꓢꓲꓽ ꓫꓬ ꓟ ꓦ ꓪꓴ-ꓢ ꓫꓬꓼ ꓪꓽ ꓟꓽ ꓙꓳ ꓠꓬ ꓣꓳ ꓠꓬ ꓮꓸ ꓫꓵˍ ꓟꓲ ꓬꓰ ꓟꓽ ꓐ ꓡ ꓐꓯ ꓟꓽ ꓣꓳ ꓔꓲ ꓙ ꓡꓯ꓿ ꓣꓳ ꓢꓲꓽ ꓫꓬ ꓟ ꓦ ꓪꓴ-ꓢ ꓬꓲ ꓢꓷꓸ ꓡꓰ ꓓꓴ ꓕꓽ ꓟ ꓕꓲ ꓟ ꓥ ꓠꓬ ꓡ ꓞꓳ ꓕꓲ ꓣꓳ ꓢꓴ ꓕꓲ ꓣꓳ ꓔꓯ ꓧꓳꓹ ꓡꓯꓽ ꓘꓳ ꓝꓲˍ ꓟ ꓬꓲ ꓣꓳ ꓛꓰ ꓕꓽ ꓟ ꓥ ꓡꓳ꓿ ꓮꓽ ꓠꓱ ꓘꓶꓽ ꓫꓵꓽ ꓡꓱ ꓗꓪ ꓣꓳ ꓐ ꓙꓽˍ ꓟ ꓐ ꓐꓯ ꓟꓵꓽ ꓔꓳꓹ ꓤꓲ ꓫꓬꓻ ꓟ ꓣꓳ ꓢꓷꓸ ꓗꓷꓳ꓿ ꓟꓵꓽ ꓔꓳꓹ ꓤꓲ ꓖꓳ ꓟ ꓫꓬꓻ ꓟ ꓑꓶꓸ ꓓꓴ ꓞꓳ ꓤ ꓮꓽ ꓙꓵ ꓠꓬ ꓥꓳꓽ ꓫꓵꓽ ꓥꓳꓽ ꓙꓱꓽ ꓮꓽ ꓟꓬꓹ ꓗꓪꓽ ꓙꓰꓳ꓿ ꓞꓳ ꓬꓲ ꓐꓯ ꓟ ꓠꓬ ꓞꓳ ꓤ ꓔꓯ ꓗꓪꓽ ꓡꓰ ꓝꓲˍ ꓡꓳ꓿ ꓞꓳ ꓤ ꓠꓬ ꓠꓲꓹ ꓟ ꓮꓽ ꓪꓴꓸ ꓪꓴ ꓪꓴꓽ ꓢꓲ ꓠꓬꓲ ꓟꓴꓽ ꓗꓪ ꓗꓴꓷꓼ ꓗꓪ ꓞꓲ ꓬꓰ ꓗꓪ ꓞꓲ ꓟꓵꓽ ꓔꓳꓹ ꓤꓲ ꓫꓬꓹ ꓡꓯ ꓐꓰ ꓫꓬꓹ ꓬꓰ ꓗꓷ ꓢꓲ ꓠꓬꓲ ꓫꓬꓹ ꓕꓯ ꓝꓴꓲ ꓖꓳ ꓟ ꓑꓶꓸ ꓓꓴ ꓥꓳꓽ ꓫꓵꓽ ꓠꓬ ꓮꓽ ꓟꓬꓹ ꓗꓪꓽ ꓙꓰꓳ꓿ ꓖꓳ ꓡꓱ ꓐꓯ ꓥ ꓟꓲ ꓠꓬꓲꓸ ꓠꓬꓲ ꓢꓲꓽ ꓫꓬ ꓟ ꓦ ꓪꓴ-ꓢ ꓬꓯꓼ ꓡ ꓕꓯ ꓬꓲ ꓪꓽ ꓕꓲ ꓘꓶꓽ ꓫꓸ ꓕꓱˍ ꓟ ꓮꓽ ꓙꓵ ꓢꓴ ꓠꓬ ꓚꓲ ꓛꓬ ꓥꓳꓽ ꓗꓪ ꓐꓰ ꓚꓲ ꓛꓬ ꓐ ꓙꓽˍ ꓟ ꓑꓶꓸ ꓓꓴ ꓮꓽ ꓠꓱ ꓗꓪ ꓙꓰ ꓟ ꓥꓳꓽ ꓔꓯ ꓝꓮꓲ ꓕꓲ ꓧꓪ ꓫꓬꓻ ꓧꓳꓹ ꓙꓰꓳ꓾ ꓫꓬꓻ ꓔꓱꓹ ꓗꓷꓳ꓿ ꓖꓳ ꓡꓱ ꓠꓬꓲ ꓟꓸ ꓟꓲ ꓒꓴꓽ ꓗꓪ ꓙꓳˍ ꓟ ꓠꓬ ꓐꓲ ꓡꓰꓳ꓿ ꓢꓲꓽ ꓫꓬ ꓟ ꓦ ꓪꓴ-ꓢ ꓠꓬ ꓟꓲ ꓠꓯ ꓕꓱ ꓟ ꓔꓯ ꓝꓮꓲ ꓬꓲ ꓫꓱꓽ ꓛꓬ ꓚꓰꓼ ꓗꓷ ꓥꓳ ꓐꓯˍ ꓟ ꓢꓲꓽ ꓫꓬ ꓕꓳ ꓶ ꓠꓬ ꓐꓲ ꓜꓲꓼ ꓡꓰꓳ꓿ ꓠꓬꓲꓸ ꓠꓬꓲ ꓢꓲꓽ ꓫꓬ ꓟ ꓦ ꓗꓪ ꓐꓰ ꓣꓳ ꓠꓬ ꓬꓲ ꓫꓱꓽ ꓫꓬ ꓚꓰꓼˍ ꓟ ꓟꓶ ꓡꓰꓳ꓿ ꓪꓴ-ꓢ ꓠꓯꓸꓼ ꓗꓪ ꓣꓳ ꓬꓲ ꓦ ꓗꓪ ꓐꓰ ꓪꓴꓸ ꓓꓵ ꓕꓱˍ ꓟ ꓢꓲꓽ ꓫꓬ ꓟ ꓦ ꓪꓴ-ꓢ ꓗꓪ ꓐꓰ ꓪꓴꓸ ꓓꓵ ꓕꓱ ꓐ ꓡ ꓟ ꓔꓱꓹ ꓚꓵˍ ꓟ ꓔꓯ ꓪꓴꓸ ꓓꓵ ꓕꓱ ꓐ ꓡ ꓟ ꓣꓳ ꓫꓬꓼ ꓪꓽ ꓟꓶ ꓡꓰꓳ꓿ ꓖꓳ ꓡꓱ ꓠꓬꓲ ꓢꓲꓽ ꓫꓬ ꓟ ꓦ ꓬꓲ ꓣꓳ ꓛꓰꓽ ꓠꓬ ꓮꓸ ꓫꓵ ꓥ ꓡ ꓠꓱ ꓠꓲꓹ ꓥ ꓡꓳ꓿ ꓢꓲꓽ ꓫꓬ ꓟ ꓦ ꓠꓬ ꓣꓳ ꓔꓯ ꓠꓲꓹ ꓠꓵ ꓡꓱ ꓝꓲˍ ꓟ ꓕꓲ ꓣꓳ ꓢꓲꓽ ꓣꓳ ꓓꓰꓹ ꓧꓳꓹ ꓫꓵꓽ ꓧꓳꓹ ꓡꓯꓽ ꓘꓳ ꓝꓲˍ ꓟ ꓞꓳ ꓤ ꓔꓯ ꓠꓲꓹ ꓟ ꓠ ꓗꓴˍ ꓟ ꓬꓲ ꓚꓱꓹ ꓥ ꓡꓳ꓿ ꓠꓬꓲꓸ ꓠꓬꓲ ꓟꓲ ꓠꓯ ꓕꓱ ꓟ ꓗꓪ ꓢꓲꓽ ꓫꓬ ꓟ ꓦ ꓐꓯ ꓢꓲ ꓠꓬꓲ ꓓꓳ ꓡ ꓫꓱꓽ ꓮꓽ ꓟꓬꓹ ꓙꓳˍ ꓡꓳ꓿ ꓖꓳ ꓡꓱ ꓐꓯ ꓥ ꓟꓲ ꓣꓳ ꓢꓲꓽ ꓫꓬ ꓟ ꓦ ꓥ ꓡ ꓟꓽ ꓥ ꓡ ꓐꓯˍ ꓟ ꓠꓬ ꓠꓬꓲꓽ ꓫꓵꓽ ꓗꓪ ꓐꓰ ꓡꓳꓸ ꓠꓬꓲ ꓗ ꓢꓷꓸ ꓓꓻˍ ꓡꓳ꓿ ꓬꓲ ꓪꓴꓸ ꓕꓲ ꓫꓵꓽ ꓟ ꓠꓬ ꓬꓲ ꓠꓬ ꓪꓴ-ꓢ ꓟꓬꓱ ꓓꓳꓽ ꓓꓳ ꓠꓹ ꓟ ꓬꓰ ꓔꓬ ꓡ꓿ ꓢꓲꓽ ꓫꓬ ꓟ ꓦ ꓖꓳ ꓟ ꓠꓬ ꓪꓴ-ꓢ ꓟꓬꓱ ꓓꓳꓽ ꓓꓳ ꓠꓹ ꓟ ꓬꓰ-ꓢꓴ ꓙꓲ-ꓢꓴ ꓟꓬꓱ ꓓꓳꓽ ꓪꓴꓽ ꓡ ꓠꓹ ꓟ ꓐꓱ ꓶ ꓐꓯ ꓔꓬ ꓡ꓿ ꓝꓮꓲ ꓕꓲ ꓫꓵꓽ ꓟ ꓠꓬ ꓬꓲ ꓠꓬ ꓠꓱ ꓠꓲꓹ ꓙꓳˍ ꓡ ꓐꓯˍ ꓟ ꓔꓯ ꓣꓳ ꓡꓳꓸ ꓠ ꓗꓹ ꓡꓳ꓿ ꓮ ꓡꓲ ꓔ ꓥ ꓐꓯ ꓠꓬ ꓢꓲꓽ ꓫꓬ ꓟ ꓦ ꓠꓬ ꓠꓱ ꓠꓲꓹ ꓥ ꓟ ꓑꓶꓸ ꓓꓴ ꓕꓱ ꓡꓱ ꓠꓬꓲꓽ ꓫꓵꓽ ꓗꓪ ꓐꓰ ꓣꓳ ꓕꓱ ꓕꓲ ꓣꓳ ꓟ ꓠꓬ ꓢꓲꓽ ꓫꓬ ꓟ ꓦ ꓐꓲ ꓡ ꓟꓽ ꓐꓲ ꓡ ꓐꓯˍ ꓟ ꓔꓯ ꓣꓳ ꓡꓳꓸ ꓠꓬꓲ ꓝꓲˍ ꓡꓳ꓿ ꓣꓳ ꓠꓱ ꓠꓲꓹ ꓥꓳꓽ ꓫꓵꓽ ꓐꓯˍ ꓟ ꓠꓬ ꓮ ꓡꓲ ꓫꓵꓽ ꓥ ꓟꓲ ꓠ ꓠ ꓗꓪ ꓡꓳ꓿ ꓢ ꓪ ꓕꓱ ꓟꓴꓽ ꓗꓳꓸ ꓫꓵꓽ ꓡꓰ ꓠꓽ ꓠꓱ ꓠꓲꓹ ꓥꓳꓽ ꓔꓯ ꓠ ꓠ ꓗꓪ ꓡꓳ꓿ ꓕꓱ ꓟ ꓡꓰ ꓐꓰ ꓠꓸ ꓐꓳꓽ ꓢꓴ ꓞꓲ ꓢꓴ ꓡꓯꓼ ꓢꓳꓸ ꓢꓴ ꓮꓸ ꓫꓵ ꓟꓶ ꓢꓷꓸ ꓢꓴ ꓟꓶ ꓢꓴ ꓥ ꓟꓲ ꓠꓱ ꓠꓲꓹ ꓥꓳꓽ ꓔꓯ ꓠ ꓠ ꓗꓪ ꓡꓳ꓿ ꓕꓱ ꓟ ꓡꓰ ꓐꓰ ꓠꓴ ꓮꓸ ꓫꓵ ꓫꓵꓽ ꓥ ꓫꓵꓸ ꓥ ꓮꓸ ꓫꓵ ꓡ ꓞꓳ ꓥ ꓫꓵꓸ ꓥ ꓠꓱ ꓠꓲꓹ ꓥꓳꓽ ꓔꓯ ꓠ ꓠ ꓗꓪ ꓡꓳ꓿ ꓖꓳ ꓡꓱ ꓠꓬꓲ ꓢꓲꓽ ꓫꓬ ꓟ ꓦ ꓬꓲ ꓥꓳꓽ ꓕꓱ ꓟ ꓕꓲ ꓟ ꓟ ꓠꓬ ꓠꓱ ꓠꓲꓹ ꓥ ꓟ ꓑꓶꓸ ꓓꓴ ꓠꓱ ꓠꓲꓹ ꓠꓯꓸ ꓘꓶꓽ ꓗꓪ ꓪ ꓜꓲ ꓜꓻ ꓫꓱꓽ ꓜꓲ ꓢꓲ ꓠꓬꓲ ꓣꓳ ꓠꓯꓸ ꓘꓶꓽ ꓗꓪ ꓙꓳˍ ꓟ ꓙꓳ ꓛꓱꓽ ꓓꓴ ꓘꓶꓻ ꓡꓶꓽ ꓓꓴ ꓗꓽ ꓡ ꓓꓴ ꓮꓽ ꓙꓵ ꓗꓪ ꓐꓰ ꓓꓳ ꓡ ꓢꓲ ꓠꓬꓲ ꓠꓬꓲꓸ ꓠꓬꓲ ꓝꓲ ꓓꓴ ꓐꓴ ꓐꓰ ꓕꓲ ꓡꓰꓹꓼ ꓐꓰ ꓢꓲ ꓒꓽ ꓬꓰ-ꓢꓴ ꓬꓲ ꓢꓲꓽ ꓫꓬ ꓟ ꓦ ꓡꓰ ꓫꓬꓹ ꓗꓷ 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 ꓟ ꓣꓳ ꓠꓲꓹ ꓟ ꓠꓯꓸ ꓘꓶꓽ ꓗꓪ ꓠꓻ ꓓꓴ ꓮꓽ ꓙꓵ ꓔꓯ ꓬꓲ ꓐꓱ ꓶ ꓝꓮꓲ ꓕꓲ ꓧꓪ ꓣꓱꓽ ꓠꓹ ꓟ ꓢꓲꓽ ꓫꓬ ꓟ ꓦ ꓣꓳ ꓛꓰ ꓪꓴ-ꓢ ꓠꓱ ꓠꓲꓹ ꓗꓪ ꓐꓰ ꓫꓸ ꓬꓲꓼ ꓡ ꓟ ꓓꓻ ꓡꓰ ꓟ ꓑꓶꓸ ꓓꓴ ꓠꓱ ꓠꓲꓹ ꓗꓪ ꓐꓰ ꓪꓴ-ꓢ ꓔꓯ ꓢꓷꓸ ꓙ ꓟꓳ ꓙ ꓘꓴ ꓠꓹ ꓟ ꓐꓱ ꓶ ꓫꓬꓼ ꓕꓴ ꓙꓰ ꓡꓯ꓿ ꓕꓱ ꓕꓲ ꓑ ꓗꓪ ꓠꓬ ꓟꓲ ꓓꓳꓽ ꓙꓳ ꓢꓴ ꓐꓴ ꓚ ꓟꓲ ꓚꓱꓹ ꓔꓯ ꓒꓳ-ꓡꓳ ꓬꓲꓹ ꓟꓲ ꓗꓪ ꓐꓰ ꓐꓯ ꓟꓸ ꓗꓷ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓠꓯ ꓗꓪ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓟ-ꓓ ꓕ-ꓣꓷ-ꓢ ꓚ ꓟꓲꓽ ꓔꓯ ꓚ ꓟꓸ ꓖꓶ ꓓꓴ ꓥꓳ꓿ ꓟ-ꓓ ꓕ-ꓣꓷ-ꓢ ꓠꓬ ꓟꓲ ꓠꓯ ꓗꓪ ꓫꓸ ꓢꓴ ꓟꓶꓽ ꓢꓴ ꓔꓯ ꓬꓲꓻ ꓙ ꓔꓳꓸ ꓙ ꓢꓴˍ ꓐꓰ ꓞꓲ ꓪꓴꓽ ꓡꓰ ꓢꓴ ꓐꓴ ꓔꓯ ꓔꓬ ꓔꓶꓸ ꓫꓬꓹ ꓖꓶ ꓢꓲ ꓠꓬꓲ ꓠꓻ ꓫꓬꓹ ꓒꓬꓽ ꓫꓬꓹ ꓖꓶˍ ꓟ ꓪꓴꓸ ꓠꓬꓲ ꓮꓽ ꓘꓶꓸ ꓛꓲ ꓟꓲ ꓓꓳꓽ ꓙꓳˍ ꓟ ꓠꓳ-ꓐꓯ ꓡꓯꓼ ꓫꓴ ꓓꓽ ꓟ ꓪꓺ ꓢꓴ ꓔꓲ ꓟ ꓕꓲ ꓣꓳˍ ꓟꓲ ꓥ ꓡꓳ꓿ ꓟ-ꓓ ꓕ-ꓣꓷ-ꓢ 1910 ꓘꓳꓼ 8 ꓦ ꓟ 22 ꓠꓬꓲ ꓕꓯ ꓟꓯ-ꓢꓲ-ꓓꓳ-ꓠꓲ-ꓬ ꓗꓴꓷꓼ ꓗꓪ ꓬꓲ ꓔꓯ ꓦꓵꓻ ꓗꓷ ꓟ ꓟꓲ ꓥ ꓡꓳ꓿ ꓬꓲ ꓐꓹ ꓐ ꓟꓲ ꓠꓬ ꓠꓲ-ꓗꓳ-ꓡ-ꓢꓲ ꓥ ꓢꓲ ꓠꓬꓲ ꓬꓲ ꓟꓹ ꓟ ꓟꓲ ꓠꓬ ꓓ-ꓠ-ꓩꓲ ꓥ ꓡꓳ꓿ ꓬꓲ ꓐꓹ ꓐ ꓠꓬ ꓶꓻ ꓡꓯꓼ ꓬꓲ ꓒ ꓕꓲ ꓣꓳ ꓥ ꓢꓲ ꓠꓬꓲ ꓬꓲ ꓟꓹ ꓟ ꓠꓬ ꓙꓵꓻ ꓪꓴꓽ ꓜꓽ ꓢꓴ ꓕꓲ ꓣꓳˍ ꓟꓲ ꓥ ꓡꓳ꓿ ꓬꓲ ꓐꓹ ꓐ ꓢꓲ ꓟꓹ ꓟ ꓠꓬ ꓬꓲ ꓔꓯ ꓮ-ꓖ-ꓠꓯ-ꓢꓲ ꓐꓰ ꓟꓲ ꓖꓶ ꓗꓷ ꓟ ꓟꓲ ꓥ ꓡꓳ꓿ ꓟ-ꓓ ꓕ-ꓣꓷ-ꓢ 8 ꓘꓳꓼ ꓡꓳ ꓬꓰˍ ꓟ ꓙꓵꓹ ꓕꓯ ꓬꓲ ꓐꓹ ꓐ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓥ ꓡꓳ꓿ ꓟ-ꓓ ꓕ-ꓣꓷ-ꓢ ꓠꓬ ꓬꓲ ꓞꓲꓼ ꓣꓳˍ ꓟ ꓙꓵꓹ ꓕꓯ ꓗ-ꓕꓳ-ꓡꓲ ꓔꓲ ꓟ ꓒꓴ ꓡꓲꓽ ꓒꓴ ꓔ ꓟ ꓟꓲ ꓠꓯ ꓢꓷꓸ ꓠꓲꓹ ꓕꓳ ꓶ ꓢꓳ ꓦꓲ ꓗꓪ ꓢꓳ ꓣꓳ ꓪ ꓡꓰˍ ꓟ ꓟꓲ ꓥ ꓡꓳ꓿ ꓝꓮꓲ ꓟ-ꓓ ꓕ-ꓣꓷ-ꓢ ꓠꓬ ꓬꓲ ꓔꓬ ꓟ ꓡꓳ ꓒꓱ ꓗꓪ ꓟꓴꓽ ꓖꓪ ꓖꓪ ꓜꓴ ꓥ ꓟ ꓗꓪ ꓬꓰ ꓖꓪ ꓜꓴ ꓗꓪ ꓟꓴꓽ ꓖꓪ ꓖꓪ ꓢꓴ ꓕꓲ ꓣꓳ ꓒꓬꓱꓼ ꓡ ꓟ ꓟꓲ ꓥ ꓡꓳ꓿ 1928 ꓘꓳꓼ ꓟ-ꓓ ꓕ-ꓣꓷ-ꓢ ꓬꓲ ꓞꓲꓼ 18 ꓘꓳꓼ ꓡꓳˍ ꓟ ꓙꓵꓹ ꓕꓯ ꓗ-ꓕꓳ-ꓡꓲ ꓔꓲ ꓟ ꓕꓲ ꓣꓳ ꓒꓬꓱꓼ ꓢꓲ ꓠꓬꓲ ꓪꓴ-ꓢ ꓟꓲꓽ ꓟꓯꓻ ꓠꓹ ꓟ ꓐꓱ ꓓꓴꓽ ꓙꓽ ꓞꓰꓹ ꓗꓷ ꓟ ꓟꓲ ꓥ ꓡꓳ꓿ ꓖꓳ ꓗꓸ ꓠꓯ ꓟ-ꓓ ꓕ-ꓣꓷ-ꓢ ꓠꓬ ꓮ-ꓣꓷ-ꓡꓯ ꓗꓴꓷꓼ ꓗꓪ ꓙꓰ ꓬꓰˍ ꓟ ꓟꓲ ꓥ ꓡꓳ꓿ ꓮ-ꓣꓷ-ꓡꓯ ꓗꓴꓷꓼ ꓗꓪ ꓛꓲ ꓡꓰˍ ꓟ ꓙꓵꓹ ꓕꓯ ꓟ-ꓓ ꓕ-ꓣꓷ-ꓢ ꓠꓬ ꓢꓲ-ꓢꓲ-ꓔ ꓟꓯ-ꓣꓲ ꓕ-ꓣꓷ-ꓢ ꓟꓲ ꓔꓯ ꓣꓴ ꓗꓷ ꓟ ꓟꓲ ꓘꓳ ꓣꓴ ꓗꓷ ꓟ ꓟꓲ ꓥ ꓡꓳ꓿ ꓝꓮꓲ ꓔꓲ ꓟ ꓕ-ꓣꓷ-ꓢ ꓠꓬ ꓲ-ꓓꓲ-ꓬ ꓗꓴꓷꓼ ꓗꓪ 1929 ꓘꓳꓼ ꓕꓯ ꓙꓰ ꓗꓷ ꓟ ꓟꓲ ꓥ ꓡꓳ꓿ ꓲ-ꓓꓲ-ꓬ ꓗꓴꓷꓼ ꓗꓪ ꓪꓴ-ꓢ ꓟꓲꓽ ꓟꓯꓻ ꓢꓲ ꓠꓬꓲ ꓝꓮꓲ ꓔꓲ ꓟ ꓐꓴ ꓡꓰ ꓒꓴ ꓔ ꓟ ꓢꓲꓽ ꓫꓬ ꓢꓴ ꓕ-ꓣꓷ-ꓢ ꓙꓳꓽ ꓦꓲ ꓗꓪ ꓤ ꓠꓱ ꓤ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶ ꓗꓷ ꓟ ꓟꓲ ꓥ ꓡꓳ꓿ ꓟ-ꓓ ꓕ-ꓣꓷ-ꓢ ꓠꓬ ꓪꓴ-ꓢ ꓟꓲꓽ ꓔꓯ ꓔꓯ ꓞꓲꓼ ꓬꓰ ꓠꓹ ꓟ ꓐꓱ ꓶ 1931 ꓘꓳꓼ 4 ꓦ ꓕꓯ ꓪꓴ-ꓢ ꓟꓲꓽ ꓬꓰ ꓠꓹ ꓟ ꓐꓱ ꓶ ꓗ ꓫꓵ ꓛ ꓗꓷ ꓟ ꓟꓲ ꓥ ꓡꓳ꓿ ꓝꓮꓲ 1937 ꓘꓳꓼ 4 ꓦ ꓟ 24 ꓠꓬꓲ ꓕꓯ ꓬꓲ ꓟꓶꓽ ꓕꓲ ꓧꓪ ꓟ ꓪꓴ-ꓢ ꓟꓲꓽ ꓬꓰ ꓠꓹ ꓟ ꓐꓱ ꓶ ꓗ ꓫꓵ ꓔꓯ ꓘꓳ ꓣꓴ ꓪ ꓡꓰˍ ꓟ ꓟꓲ ꓥ ꓡꓳ꓿ ꓕꓱ ꓡꓱ ꓐꓰ ꓟꓲ ꓠꓯ ꓡ ꓢꓴ ꓮꓽ ꓟꓬꓹ ꓠꓬ ꓬꓲ ꓔꓯ ꓟꓲ ꓠꓯ ꓗꓪ ꓫꓸ ꓢꓴ ꓟꓶꓽ ꓢꓴ ꓔꓯ ꓬꓲꓻ ꓙ ꓔꓳꓹ ꓙ ꓢꓴˍ ꓐꓰ ꓜꓽ ꓓꓴ ꓟꓽ ꓙꓳ ꓢꓴ ꓔꓯ ꓬꓲꓻ ꓙ ꓔꓳꓹ ꓙ ꓠꓹ ꓟ ꓐꓱ ꓶ ꓬꓲꓻ ꓙ ꓔꓳꓹ ꓙ ꓢꓴˍ ꓐꓰ ꓮꓽ ꓘꓶꓸ ꓛꓲ ꓢꓷꓸ ꓡꓰˍ ꓟ ꓟꓲ ꓥ ꓡꓳ꓿ 1946 ꓘꓳꓼ 9 ꓦ ꓟ 12 ꓕꓯ ꓬꓲ ꓕꓲ ꓜꓶꓻ ꓡꓱꓸꓼ ꓗꓪ ꓓꓴꓽ ꓙꓽ ꓟꓶ ꓓꓴ ꓒꓬꓱꓼ ꓡ ꓟ ꓟꓲ ꓥ ꓡꓳ꓿ 1948 ꓘꓳꓼ 1 ꓦ ꓕꓯ ꓲ-ꓓꓲ-ꓬ ꓗꓴꓷꓼ ꓗꓪ ꓐꓰ ꓔꓲ ꓒ ꓓꓽ ꓡꓰ ꓪꓴ-ꓢ ꓟꓲꓽ ꓬꓰ ꓠꓹ ꓟ ꓐꓱ ꓶ ꓟꓽ ꓕ-ꓣꓷ ꓢ ꓔꓯ ꓙꓵꓽ ꓪ ꓖꓶ ꓗꓷ ꓟ ꓟꓲ ꓥ ꓡꓳ꓿ 1948 ꓘꓳꓼ 8 ꓦ ꓟ 17 ꓠꓬꓲ ꓕꓯ ꓟꓽ ꓕ-ꓣꓷ ꓢ ꓠꓬ ꓬꓲ ꓪꓴꓸ ꓔꓴ ꓢꓲ ꓠꓬꓲ ꓫꓸ ꓢꓴ ꓟꓶꓽ ꓢꓴ ꓔꓯ ꓜꓽ ꓓꓴ ꓖꓶˍ ꓟ ꓐꓰ ꓠꓻ ꓫꓵꓸ ꓖꓶˍ ꓟ ꓟꓲꓽ ꓔꓯ ꓬꓲ ꓪꓴꓸ ꓔꓴ ꓡꓰ ꓪ꓿ ꓖꓳ ꓕꓲ ꓙꓵꓹ ꓗꓪ ꓟꓽ ꓕ-ꓣꓷ ꓢ ꓠꓬ ꓔꓲ ꓟ ꓐꓴ ꓖꓪꓽ ꓫꓵꓽ ꓔꓯ ꓥ ꓟꓲ ꓲ-ꓓꓲ-ꓬ ꓡꓰ ꓒꓬꓼ ꓐꓰ ꓫꓱꓹ ꓡꓯꓽ ꓧꓪ ꓟ ꓖꓪꓽ ꓫꓵꓽ ꓐꓯ ꓞꓲꓽ ꓒꓴ ꓔꓯ ꓖꓪꓽ ꓗꓷ ꓟ ꓟꓲꓽ ꓥ ꓡꓳ꓿ 1948 ꓘꓳꓼ 12 ꓦ ꓟ 21 ꓠꓬꓲ ꓕꓯ ꓲ-ꓓꓲ-ꓬ ꓗꓴꓷꓼ ꓔꓬ ꓢꓴ ꓐꓴ ꓔꓯ ꓬꓲꓻ ꓙ ꓔꓳꓹ ꓙ ꓗꓷ ꓟ ꓟꓲꓽ ꓥ ꓡꓳ꓿ ꓟꓽ ꓕ-ꓣꓷ ꓢ ꓔꓯ ꓗ-ꓕꓳ-ꓡꓲ ꓘꓴ ꓜꓲ ꓢꓴ ꓬꓲ ꓚꓰ ꓥ ꓟ ꓪ-ꓔꓲ-ꓗꓷ ꓗꓴꓷꓼ ꓗꓪ ꓐꓰ ꓫꓸ ꓢꓴ ꓟꓶꓽ ꓢꓴ ꓔꓯ ꓬꓲꓻ ꓙ ꓔꓳꓹ ꓙ ꓠꓹ ꓟ ꓙꓵꓽ ꓪ ꓔꓯ 1950 ꓘꓳꓼ 10 ꓦ ꓟ 7 ꓠꓬꓲ ꓕꓯ ꓘꓳ ꓣꓴ ꓪ ꓡꓰˍ ꓟ ꓟꓲꓽ ꓥ ꓡꓳ꓿ ꓟꓽ ꓕ-ꓣꓷ ꓢ ꓡꓰ ꓒꓴ ꓗꓷ ꓟ ꓫꓸ ꓢꓴ ꓟꓶꓽ ꓢꓴ ꓔꓯ ꓬꓲꓻ ꓙ ꓔꓳꓹ ꓙˍ ꓟ ꓔꓯ ꓬꓲ ꓪꓴꓸ ꓒꓴˍ ꓟ ꓙꓵꓹ ꓕꓯ ꓔꓲ ꓟ 13 ꓣꓳ ꓗꓪ ꓐꓰ ꓪꓴꓸ ꓔꓴ ꓗꓷ ꓟ ꓟꓲꓽ ꓥ ꓡꓳ꓿ ꓟꓽ ꓕ-ꓣꓷ ꓢ ꓠꓬ 1952 ꓘꓳꓼ ꓕꓯ ꓞꓲ ꓪꓴꓽ ꓡꓰ ꓢꓴ ꓡꓴ ꓟꓽ ꓘꓳ ꓢꓴ ꓐꓴ ꓔꓯ ꓔꓬ ꓠꓹ ꓟ ꓐꓱ ꓶ ꓦꓲ ꓫꓬꓹ ꓖꓶ ꓗꓷ ꓟ ꓟꓲꓽ ꓥ ꓡꓳ꓿ ꓕꓱ ꓦꓲ ꓗꓪ ꓠꓬ ꓠꓻ ꓢꓴ ꓒꓬꓽ ꓢꓴ ꓔꓯ ꓠꓻ ꓫꓬꓹ ꓖꓶ ꓢꓲ ꓠꓬꓲ ꓔꓬ ꓝꓲˍ ꓟ ꓟꓲꓽ ꓥ ꓡꓳ꓿ ꓕꓱ ꓦꓲ ꓔꓯ ꓠꓬ ꓫꓸ ꓔꓲ ꓠ ꓗꓹ ꓐꓰ ꓟꓲ ꓗꓷ ꓟ ꓟꓲꓽ ꓥ ꓡꓳ꓿ 1955 ꓘꓳꓼ ꓕꓯ ꓟꓽ ꓕ-ꓣꓷ ꓢ ꓠꓬ ꓜꓽ ꓛꓲꓽ ꓜꓽ ꓐꓴˍ ꓐꓰ ꓐꓹ ꓐ ꓟꓹ ꓟ ꓟꓽ ꓔꓬ ꓢꓴ ꓐꓴ ꓜꓽ ꓠꓱ ꓜꓽ ꓐꓴ ꓔꓯ ꓬꓲꓻ ꓙ ꓔꓳꓹ ꓙ ꓠꓹ ꓟ ꓐꓱ ꓶ ꓢꓳ ꓦꓲˍ ꓐꓰ ꓔꓬ ꓔꓶꓸ ꓫꓬꓹ ꓖꓶ ꓗꓷ ꓟ ꓟꓲꓽ ꓥ ꓡꓳ꓿ 1955 ꓘꓳꓼ ꓕꓯ ꓟꓽ ꓕ-ꓣꓷ ꓢ ꓠꓬ ꓐꓹ ꓐ ꓟꓹ ꓟ ꓟꓽ ꓔꓬ ꓢꓴ ꓜꓽ ꓛꓲꓽ ꓜꓽ ꓐꓴˍ ꓐꓰ ꓚ ꓖꓴ ꓚ ꓐꓽ ꓗꓪ ꓙꓰ ꓔꓬ ꓟ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓢꓳ ꓠꓹ ꓟ ꓐꓰ ꓔꓬ ꓔꓶꓸ ꓔꓬ ꓖꓴ ꓦꓲ ꓫꓬꓹ ꓖꓶ ꓗꓷ ꓟ ꓟꓲꓽ ꓥ ꓡꓳ꓿ 1960 ꓘꓳꓼ ꓕꓯ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙˍ ꓟ ꓪꓴ-ꓢ ꓟꓲꓽ ꓟꓯꓻ ꓢꓴ ꓜꓴꓻ ꓠꓬ ꓲ-ꓓꓲ-ꓬ ꓗꓴꓷꓼ ꓗꓪ ꓠꓻ ꓓꓴ ꓒꓬꓽ ꓓꓴ ꓔꓳꓹ ꓜꓳꓽ ꓔꓬ ꓢꓴ ꓐꓴ ꓔꓯ ꓠꓻ ꓫꓬꓹ ꓖꓶ ꓠꓹ ꓟ ꓠꓯ ꓞꓲꓼ ꓦꓲ ꓮꓽ ꓟꓬꓹ ꓔꓯ ꓥ ꓟꓲ ꓒꓴ ꓖꓶ ꓗꓷ ꓟ ꓟꓲꓽ ꓥ ꓡꓳ꓿ ꓐꓹ ꓐ ꓟꓹ ꓟ ꓟꓽ ꓔꓬ ꓢꓴ ꓜꓽ ꓛꓲꓽ ꓜꓽ ꓐꓴ ꓔꓯ ꓔꓬ ꓔꓶꓸˍ ꓐꓰ ꓔꓬ ꓖꓴ ꓦꓲ ꓟꓽ ꓙꓳ ꓢꓴ ꓐꓴ ꓐꓱ ꓶ ꓥ ꓟꓲ ꓟꓲ ꓠꓯ ꓢꓷꓸ ꓠꓲꓹ ꓕꓳ ꓶ ꓢꓳ ꓦꓲˍ ꓐꓰ ꓔꓬ ꓔꓶꓸ ꓔꓯ ꓥ ꓟꓲ ꓫꓬꓹ ꓖꓶ ꓗꓷ ꓟ ꓟꓲꓽ ꓥ ꓡꓳ꓿ ꓕꓱ ꓡꓱ ꓐꓰ ꓲ-ꓓꓲ-ꓬ ꓔꓯ ꓗꓴꓷꓼ ꓡꓱꓸꓼ ꓡꓳ ꓒꓱ ꓓꓽ ꓟꓬꓹ ꓗꓪ ꓫꓬꓹ ꓖꓶ ꓗꓷ ꓟ ꓟꓲꓽ ꓥ ꓡꓳ꓿ 1963 ꓘꓳꓼ ꓕꓯ ꓫꓸ ꓢꓴ ꓟꓶꓽ ꓢꓴ ꓔꓯ ꓬꓲꓻ ꓙ ꓔꓳꓹ ꓙˍ ꓟ ꓪꓴ-ꓢ ꓟꓲꓽ ꓟꓯꓻ ꓢꓴ ꓜꓴꓻ ꓠꓬ ꓪꓴ-ꓢ ꓟꓲꓽ ꓟꓯꓻ ꓠꓹ ꓟ ꓜꓽ ꓑꓸ ꓜꓽ ꓜꓴ ꓔꓯ ꓥ ꓟꓲ ꓒꓴ ꓗꓷ ꓟ ꓟꓲꓽ ꓥ ꓡꓳ꓿ 1981 ꓘꓳꓼ ꓕꓯ ꓲ-ꓓꓲ-ꓬ ꓗꓴꓷꓼ ꓗꓪ ꓔꓲ ꓒ ꓓꓽ ꓐꓴˍ ꓐꓰ ꓪꓴ-ꓢ ꓟꓲꓽ ꓟꓯꓻ ꓔꓬ ꓟ ꓔꓲ ꓒ ꓐꓴ ꓐꓱ ꓶ ꓥ ꓟꓲ ꓟꓽ ꓕ-ꓣꓷ ꓢ ꓠꓬ ꓮꓽ ꓟꓬꓹ ꓛꓲ ꓬꓲꓻ ꓙ ꓔꓳꓹ ꓙ ꓗꓷ ꓟ ꓟꓲꓽ ꓥ ꓡꓳ꓿ ꓕꓱ ꓡꓱ ꓐꓰ 1984 ꓘꓳꓼ ꓕꓯ ꓟꓽ ꓕ-ꓣꓷ ꓢ ꓜꓴꓻ ꓠꓬ ꓔꓲ ꓒ ꓐꓴ ꓐꓰ ꓕꓲ ꓪꓺꓼ ꓪꓴ-ꓢ ꓟꓲꓽ ꓟꓯꓻ ꓠꓹ ꓟ ꓐꓱ ꓶ ꓪꓽ ꓙꓱ ꓡꓯꓽ ꓘꓳ ꓗꓷ ꓟ ꓟꓲꓽ ꓥ ꓡꓳ꓿ ꓠꓻ ꓢꓴ ꓒꓬꓽ ꓢꓴ ꓔꓯ ꓠꓻ ꓫꓬꓸ ꓖꓶ ꓠꓹ ꓟ ꓐꓱ ꓲ-ꓓꓲ-ꓬ ꓗꓴꓷꓼ ꓬꓲ ꓐꓽ ꓢꓲ ꓗꓪ ꓒꓴ ꓗꓷ ꓟ ꓟꓲ ꓥ ꓡꓳ꓿ ꓕꓱ ꓡꓱ ꓐꓰ 1965 ꓘꓳꓼ ꓕꓯ ꓪꓰ-ꓠꓲ-ꓜꓴꓰ-ꓡ ꓗꓴꓷꓼ ꓗꓪ ꓔꓲ ꓟ ꓥꓪꓽ ꓣꓳˍ ꓐꓰ ꓒꓴ ꓗꓷ ꓟ ꓟꓲ ꓥ ꓡꓳ꓿ ꓖꓳ ꓗꓸ ꓠꓯ ꓣꓳ-ꓟ ꓗꓴꓷꓼ꓾ ꓮꓳ-ꓫꓲ-ꓬ ꓗꓴꓷꓼˍ ꓐꓰ ꓠꓱꓸ ꓐꓯꓼ ꓗꓴꓷꓼ ꓮꓽ ꓟꓬꓹ ꓗꓴꓷꓼ ꓥ ꓟꓲ ꓟ-ꓕ-ꓣꓷ-ꓢ ꓜꓴꓻ ꓠꓬ ꓠꓻ ꓢꓴ ꓒꓬꓽ ꓢꓴ ꓔꓯ ꓬꓲꓻ ꓙ ꓔꓳꓹ ꓙ ꓠꓹ ꓟ ꓐꓱ ꓶ ꓒꓴ ꓗꓷ ꓟ ꓟꓲ ꓥ ꓡꓳ꓿ 1970 ꓘꓳꓼ ꓕꓯ USA ꓗꓴꓷꓼ ꓗꓪ ꓥ ꓟꓲ ꓫꓸ ꓢꓴ ꓟꓶꓽ ꓢꓴ ꓔꓯ ꓬꓲꓻ ꓙ ꓔꓳꓹ ꓙ ꓠꓹ ꓟ ꓐꓰ ꓠꓻ ꓫꓬꓸ ꓖꓶ ꓠꓹ ꓟ ꓐꓱ ꓶ ꓒꓴ ꓗꓷ ꓟ ꓟꓲ ꓥ ꓡꓳ꓿ 1982 ꓘꓳꓼ ꓕꓯ ꓟ-ꓕ-ꓣꓷ-ꓢ ꓜꓴꓻ ꓠꓬ ꓤ ꓠꓱ ꓤ 37 ꓣꓳ ꓔꓯ ꓪꓴꓽ ꓤ ꓗꓶꓸ ꓢꓴ ꓡꓯꓼ ꓒꓯꓹ ꓗꓪ ꓐꓰ ꓚꓱꓹ ꓙ ꓗꓷ ꓟ ꓟꓲ ꓥ ꓡꓳ꓿ 1991 ꓘꓳꓼ ꓕꓯ ꓟ-ꓕ-ꓣꓷ-ꓢ ꓠꓬ ꓬꓲ ꓔꓬ ꓟ ꓟꓴꓽ ꓥ ꓟ ꓮꓽ-ꓐꓯ-ꓠꓲ-ꓬ ꓗꓴꓷꓼ ꓗꓪ ꓝꓮꓲ ꓕꓲ ꓧꓪꓹ ꓡꓽ ꓙꓰˍ ꓟ ꓥ ꓡꓳ꓿ ꓬꓲ ꓠꓬ 1937 ꓘꓳꓼ ꓗꓪ ꓐꓰ ꓬꓲ ꓔꓬ ꓟ ꓟꓴꓽ ꓗꓪ ꓟꓽ ꓡꓽ ꓙꓰ ꓗꓷ ꓢꓴ ꓕꓲ ꓣꓳˍ ꓟꓲ ꓥ ꓡꓳ꓿ 1997 ꓘꓳꓼ ꓕꓯ ꓟ-ꓕ-ꓣꓷ-ꓢ ꓡꓰ ꓒꓴ ꓔ ꓟ ꓫꓸ ꓢꓴ ꓟꓶꓽ ꓢꓴ ꓔꓯ ꓬꓲꓻ ꓙ ꓔꓳꓹ ꓙ ꓢꓴ ꓜꓴꓻ ꓗꓪ ꓪꓴ-ꓢ ꓟꓲꓽ ꓟꓯꓻ ꓔꓬ ꓟ ꓔꓲ ꓟ ꓠꓬ 40000 ꓣꓳ ꓙꓳ ꓡꓰˍ ꓟ ꓟꓲ ꓥ ꓡꓳ꓿ ꓬꓲ ꓒꓴꓽ ꓟꓽ ꓣꓳ ꓣꓳ ꓟꓲꓽ ꓬꓰ ꓢꓴ ꓠꓬ 600 ꓣꓳ ꓕꓯꓽ ꓢꓲ ꓙꓳˍ ꓟ ꓟꓲ ꓥ ꓡꓳ꓿ ꓟ-ꓕ-ꓣꓷ-ꓢ ꓠꓬ 123 ꓗꓴꓷꓼ ꓗꓪ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙ ꓠꓹ ꓟ ꓐꓱ ꓪꓴ-ꓢ ꓟꓲꓽ ꓟꓯꓻ ꓜꓴ ꓔꓯ ꓒꓴ ꓗꓷ ꓟ ꓟꓲ ꓥ ꓡꓳ꓿ ꓟ-ꓕ-ꓣꓷ-ꓢ ꓠꓬ ꓲ-ꓓꓲ-ꓬ ꓙꓵꓽ ꓪ ꓙꓳ ꓢꓴ ꓐꓴ ꓡꓰ ꓲ-ꓓꓲ-ꓬ ꓗꓴꓷꓼ ꓗꓪ ꓐꓰ ꓮꓽ ꓘꓶꓸ ꓛꓲ ꓟꓲ ꓓꓳꓽ ꓙꓳˍ ꓟ ꓡꓯꓼ ꓫꓴ ꓓꓽ ꓔꓯ ꓥ ꓟꓲ ꓘꓳ ꓣꓴ ꓪ ꓡꓰˍ ꓟ ꓟꓲ ꓥ ꓡꓳ꓿ 1962 ꓘꓳꓼ ꓕꓯ ꓟꓴꓽ ꓗꓴ ꓓꓴ ꓗꓪ ꓐꓰ ꓡꓽ ꓞꓳ ꓢꓯꓸ ꓟꓬ ꓚꓱꓹ ꓢꓴ ꓫꓸ ꓢꓴ ꓟꓶꓽ ꓢꓴ ꓔꓯ ꓬꓲꓻ ꓙ ꓔꓳꓹ ꓙˍ ꓟ ꓗꓪ ꓟꓲ ꓓꓳꓽ ꓮꓽ ꓟꓬꓹ ꓛꓲ ꓙꓳ ꓡꓰˍ ꓟ ꓡꓯꓼ ꓫꓴ ꓓꓽ ꓔꓯ ꓥ ꓟꓲ ꓘꓳ ꓣꓴ ꓪ ꓡꓰˍ ꓟ ꓟꓲ ꓥ ꓡꓳ꓿ 1971 ꓘꓳꓼ ꓕꓯ ꓥ ꓟꓲ ꓔꓲ ꓒ ꓪꓸ ꓔꓲ ꓡꓰ ꓡꓯꓼ ꓫꓴ ꓖꓶ ꓗꓷ ꓟ ꓟꓲ ꓥ ꓡꓳ꓿ 1979 ꓘꓳꓼ ꓕꓯ ꓟ-ꓕ-ꓣꓷ-ꓢ ꓠꓬ ꓠꓳ-ꓐꓯ ꓑꓲ-ꓢ ꓑ-ꓡꓯ ꓡꓯꓼ ꓫꓴ ꓓꓽ ꓟ ꓔꓯ ꓥ ꓟꓲ ꓘꓳ ꓣꓴ ꓪ ꓡꓰˍ ꓟ ꓟꓲ ꓥ ꓡꓳ꓿ 1983 ꓘꓳꓼ ꓕꓯ ꓬꓲ ꓠꓬ ꓠꓲꓹ ꓟ ꓗꓪ ꓠꓻ ꓫꓵꓽ ꓙꓳˍ ꓥ ꓟꓲ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓣꓳ-ꓟ ꓗꓴꓷꓼ ꓗꓪ ꓜꓲꓻ ꓗꓷ ꓟ ꓟꓲ ꓥ ꓡꓳ꓿ ꓕꓱ ꓡꓱ ꓐꓰ ꓟ-ꓕ-ꓣꓷ-ꓢ ꓠꓬ 1997 ꓘꓳꓼ 9 ꓦ ꓟ 15 ꓠꓬꓲ ꓕꓯ ꓲ-ꓓꓲ-ꓬ ꓗꓴꓷꓼ ꓗ-ꓡ-ꓗ-ꓔ ꓡꓳ ꓒꓱ ꓗꓪ ꓢꓲ ꓒꓽ ꓠꓯꓸ ꓗꓪ ꓬꓰ ꓟꓶ ꓡꓰˍ ꓟ ꓟꓲ ꓥ ꓡꓳ꓿ ꓟ-ꓕ-ꓣꓷ-ꓢ ꓔꓯ 2003 ꓘꓳꓼ ꓕꓯ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓢꓲꓽ ꓫꓬ ꓢꓴ ꓐꓰ ꓟꓲ ꓓꓳꓽ ꓖꓶ ꓒꓴꓽ ꓗꓹ ꓬꓰ ꓗꓷ ꓟ ꓟꓲ ꓐꓰ ꓥ ꓡꓳ꓿ ꓟ-ꓓ ꓕ-ꓣꓷ-ꓢ ꓠꓬ ꓪꓴ-ꓢ ꓠꓴ ꓠꓲꓹ ꓗꓪ ꓐꓰ ꓡ ꓞꓳ ꓡꓰ ꓡꓳꓺ ꓗꓷ ꓢꓴ ꓔꓬ ꓔꓶꓸ ꓟꓽ ꓙꓳ ꓢꓴ ꓝꓮꓲ ꓤ ꓠꓱ ꓤ ꓐꓴˍ ꓐꓰ ꓤ ꓛꓵꓽ ꓟꓴꓽ ꓛꓵꓽ ꓔꓯ ꓠꓻ ꓫꓬꓹ ꓒꓬꓽ ꓫꓬꓹ ꓖꓶ ꓢꓲ ꓠꓬꓲ ꓙꓽ ꓔꓳꓹ ꓙ ꓢꓴ ꓜꓴꓻ ꓔꓯ ꓧꓳꓽ ꓪꓴꓸ ꓟꓴ ꓢꓴ ꓪꓴ-ꓢ ꓠꓴ ꓠꓲꓹ ꓔꓯ ꓟꓲ ꓠꓯ ꓡ ꓞꓳ ꓮꓽ ꓟꓬꓹ ꓔꓯ ꓟꓸ ꓖꓶ ꓢꓴ ꓪꓴ-ꓢ ꓟꓲꓽ ꓟꓯꓻ ꓢꓴ ꓗ-ꓕꓳ-ꓡꓲ ꓔꓲ ꓟ ꓕꓲ ꓣꓳˍ ꓟꓲ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓐꓹ ꓗꓪ ꓠꓬ ꓠꓻ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠꓻ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶꓽ ꓙꓲ ꓠꓽ ꓚꓲ ꓑꓳꓽ ꓛꓬꓽ ꓘꓽ ꓗꓪ ꓚꓳ ꓬ-ꓗꓴ ꓮꓸ ꓓꓶꓸ ꓡꓰ ꓠꓻ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠꓻ ꓠꓬꓲ ꓔ ꓟ ꓠꓬ ꓔꓳꓸ-ꓔ ꓐꓯˍ ꓟ ꓮꓽ ꓟꓬꓹ ꓑ ꓙꓽ ꓠꓬꓲꓳ꓿ ꓮ ꓡꓲꓳ ꓫꓵꓽ ꓔꓯ ꓐꓯˍ ꓥ꓾ ꓮꓽ ꓘꓶꓸ ꓢꓯꓼ ꓕꓵꓼ ꓕꓯꓽ ꓢꓲ ꓪˍ ꓟ ꓥ꓾ ꓮ ꓡꓲ ꓕꓯꓽ ꓢꓲ ꓪ ꓓꓻ ꓥ ꓐꓰ ꓠꓻ ꓠꓬꓲ ꓔ ꓟ ꓔꓯ ꓒꓳꓹ ꓟꓸ ꓖꓶ ꓓꓴ ꓥꓳ꓿ ꓔꓳꓸ-ꓔ ꓐꓯˍ ꓟ ꓙꓲ ꓪꓴꓸ ꓛꓴꓽ ꓠꓬ ꓮꓽ ꓙꓵ ꓕꓲ ꓡꓬ ꓟꓽ ꓥ꓿ ꓔꓳꓸ-ꓔ ꓐꓯˍ ꓟ ꓙꓲ ꓪꓴꓸ ꓛꓴꓽ ꓔꓯ ꓬꓲ ꓓꓵꓽ ꓢ ꓕꓲ ꓕ ꓗꓪ ꓚꓳ ꓣꓳꓽ ꓐꓯ ꓥꓳ ꓐꓯ ꓠꓬ ꓡꓲ ꓫꓵꓽ ꓙꓳˍ ꓥ꓿ ꓕꓲ ꓫꓵꓽ ꓠꓬ ꓟꓬ ꓞꓲꓼ ꓚꓱꓹ ꓔꓯ ꓟꓳꓸ ꓔꓳꓸ-ꓔ ꓐꓯˍ ꓟ ꓟꓬ ꓞꓲꓼ ꓟꓸ ꓒ ꓓꓽ ꓥ ꓡꓳ꓿ ꓠꓬꓲꓽ ꓫꓵꓽ ꓕꓲ ꓫꓵꓽ ꓠꓬ ꓮꓳ-ꓠ-ꓣꓳ-ꓐ ꓓꓳꓸ-ꓔ ꓐꓯˍ ꓟ ꓟꓲ ꓓꓳꓽ ꓙꓳ ꓢꓴ ꓔꓯ ꓟꓲ ꓓꓳꓽ ꓖꓶˍ ꓟ ꓓꓳꓸ-ꓔ ꓐꓯˍ ꓟ ꓥ ꓡꓳ꓿ ꓢ ꓫꓵꓽ ꓕꓲ ꓫꓵꓽ ꓠꓬ ꓓꓲ-ꓟꓲ ꓐꓯˍ ꓟ Doctor of Ministry ꓐꓯˍ ꓟ ꓥ ꓡꓳ꓿ ꓡꓲ ꓫꓵꓽ ꓕꓲ ꓫꓵꓽ ꓠꓬ PhD ꓐꓯˍ ꓟ Doctor of Philosophy ꓐꓯˍ ꓟ ꓥ ꓡꓳ꓿ ꓕꓱ ꓡꓱ ꓓꓳꓸ-ꓔ ꓐꓯˍ ꓟ ꓙꓲ ꓪꓴꓸ ꓛꓴꓽ ꓠꓬ ꓡꓲ ꓫꓵꓽ ꓙꓳˍ ꓟ ꓠꓯꓸꓼ ꓗꓪ ꓮꓳ-ꓠ-ꓣꓳ-ꓐ ꓓꓳꓸ-ꓔ ꓐꓯˍ ꓟ ꓠꓬ ꓟꓬꓱ ꓓꓳꓽ ꓖꓶˍ ꓟ ꓥ ꓡꓳ꓿ ꓢꓷꓸ ꓠꓲꓹ ꓟꓽ ꓢꓷꓸ ꓔ ꓥ ꓟꓲ ꓟꓲ ꓠꓯ ꓗꓪ ꓟꓬꓱ ꓓꓳꓽ ꓙꓳ ꓢꓴ ꓔꓯ ꓖꓶˍ ꓟ ꓙꓲ ꓪꓴꓸ ꓛꓴꓽ ꓥ ꓡꓳ꓿ ꓕꓲ ꓐꓱ ꓠꓬ ꓢꓷꓸ ꓠꓲꓹ ꓮꓽ ꓘꓶꓸ ꓢꓷꓸ ꓔ ꓗꓳ ꓡꓱ ꓫꓵꓽ ꓔꓯ ꓥ ꓟꓲ ꓖꓶˍ ꓡꓳ꓿ ꓬꓲ ꓔꓯ ꓠꓬ ꓒꓵꓽ ꓗꓹ ꓬꓰ ꓒꓵꓽˍ ꓟ ꓪꓴꓸ ꓠꓬꓲ ꓠꓲ ꓖꓶˍ ꓟ ꓥ ꓡꓳ꓿ ꓟꓬꓱ ꓓꓳꓽ ꓖꓶˍ ꓟ ꓥ ꓡꓳ꓿ ꓕꓱ ꓟ ꓠꓬ ꓢꓯꓼ ꓕꓵꓼ ꓢꓴ ꓓꓻ ꓢꓴ ꓮꓽ ꓟ ꓥ ꓟꓲ ꓪ ꓓꓻˍ ꓟ ꓕꓱ ꓡꓱ ꓫꓵꓽ ꓓꓳꓸ-ꓔ ꓐꓯˍ ꓟ ꓙꓲ ꓪꓴꓸ ꓛꓴꓽ ꓔꓯ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓕꓲ ꓦꓲ ꓦꓲ ꓗꓪ ꓚꓳꓸ ꓠꓲ ꓕꓱ ꓡꓱ ꓖꓶ ꓔ ꓟ ꓙꓳˍ ꓡꓳ꓿ ꓖꓳ ꓡꓱ ꓢꓲ ꓠꓬꓲ ꓠꓱꓸ ꓐꓯꓼ ꓢ ꓫꓵꓽ ꓠꓬ ꓢꓷꓸ ꓠꓲꓹ ꓢꓷꓸ ꓕꓯꓽ ꓢꓲ ꓪ ꓓꓻˍ ꓟ ꓓꓳꓸ-ꓔ ꓙꓲ ꓪꓴꓸ ꓛꓴꓽ ꓥ ꓡꓳ꓿ ꓕꓱ ꓟ ꓪ ꓠꓹ ꓟ ꓐꓱ ꓶ ꓕꓲ ꓫꓵꓽ ꓠꓬ ꓮꓸ ꓫꓵ ꓣꓽ ꓔ ꓥ ꓐꓯ ꓠꓬ ꓞꓲ ꓔ ꓔꓯ ꓧꓪꓸ ꓠꓸ ꓡꓳꓼ ꓥ꓿ ꓖꓳ ꓟ ꓡꓰ ꓟꓽ ꓞꓲ ꓞꓲ ꓔ ꓧꓪꓸ ꓓꓳ ꓡꓰ ꓠꓬ ꓟꓳꓻ ꓕꓲ ꓢꓳ ꓦꓲ ꓕꓲ ꓦꓲ ꓦꓲ ꓗꓪ ꓚꓳꓸ ꓠꓲ ꓐꓽ ꓛꓲ ꓡ ꓐꓯˍ ꓟ BSc BA ꓐꓯˍ ꓟ ꓕꓱ ꓡꓱ ꓫꓵꓽ ꓙꓲ-ꓪꓴ ꓛꓳꓽ ꓕꓲ ꓟ ꓟ ꓪꓽ ꓠꓬꓲ ꓔ ꓥ꓿ ꓖꓳ ꓟ ꓐꓽ ꓛꓲ ꓡ ꓐꓯˍ ꓟ ꓪ ꓓꓳ ꓕꓯ ꓢꓲ ꓠꓲ ꓟꓽ ꓢꓲ ꓔ ꓐꓯˍ ꓟ ꓞꓲ ꓔ ꓧꓪꓸ ꓡꓰ ꓕꓯ ꓣꓳ ꓟꓬ ꓟ ꓗꓴꓷꓼ ꓗꓪ ꓠꓽ ꓠꓲ ꓬꓲ ꓧꓶ ꓮꓽ ꓘꓶꓸ ꓟꓬꓽ ꓢꓴ ꓠꓬ ꓓꓻ ꓒ ꓠꓬ ꓟꓬ ꓢꓲꓼ ꓓꓳꓽ ꓔꓴ ꓐꓯˍ ꓟ ꓗꓪ ꓢꓳ ꓝꓸ ꓡꓰˍ ꓡꓳ꓿ ꓖꓳ ꓡꓱ ꓢꓲ ꓠꓬꓲ ꓠꓱꓸ ꓐꓯꓼ ꓐꓴ ꓠꓬ ꓐꓽ ꓛꓲ ꓡ ꓐꓯˍ ꓟ ꓙꓲ-ꓪꓴ ꓛꓳꓽ ꓔꓯ ꓪ ꓠ ꓡꓳꓼ ꓥ꓿ ꓖꓳ ꓟ ꓐꓽ ꓛꓲ ꓡ ꓐꓯˍ ꓟ ꓙꓲ-ꓪꓴ ꓛꓳꓽ ꓣꓳꓽˍ ꓕꓯ ꓓꓻ ꓢꓴ ꓔꓯ ꓢꓲ ꓠꓲ ꓟꓽ ꓢꓲ ꓔ ꓐꓯˍ ꓟ ꓠꓯꓸꓼ ꓗꓪ ꓢꓳ ꓐ ꓡ ꓡꓳ꓿ ꓟꓽ ꓢꓲ ꓔ ꓐꓯˍ ꓟ ꓪ ꓓꓳ ꓕꓯ ꓢꓲ ꓠꓲ PhD ꓐꓯˍ ꓟ Doctor of Philosophy ꓐꓯˍ ꓟ ꓕꓱ ꓟ ꓔꓯ ꓪ ꓓꓽ ꓥ꓿ ꓘꓴ ꓞꓳ ꓘꓴꓽ ꓗꓪ ꓠꓬ ꓕꓲ ꓐꓱ ꓠꓬ ꓓꓲ-ꓟꓲ ꓐꓯˍ ꓟ ꓙꓳˍ ꓡꓳ꓿ ꓖꓳ ꓡꓱ ꓢꓲ ꓠꓬꓲ ꓐꓯ ꓡꓳ ꓬꓰˍ ꓟ ꓟꓽ ꓢꓲ ꓔ ꓐꓯˍ ꓟ ꓪ ꓠꓹ ꓟ ꓐꓱ ꓶ ꓠꓬ MA ꓐꓯˍ ꓟ MSc ꓐꓯˍ ꓟ ꓟꓽ ꓢꓲ ꓔ ꓕꓱ ꓡꓱ ꓫꓵꓽ ꓔꓯ ꓪ ꓓꓳ ꓕꓯ ꓢꓲ ꓠꓲ PhD ꓐꓯˍ ꓟ ꓔꓯ ꓪ ꓓꓽ ꓥ꓿ ꓕꓱ ꓕꓲ ꓘꓳꓸ ꓗꓪ ꓕꓲ ꓐꓱ ꓘꓴ ꓞꓳ ꓘꓴꓽ ꓗꓪ ꓠꓬ MD ꓐꓯˍ ꓟ Master of Divinity ꓐꓯˍ ꓟ ꓕꓱ ꓡꓱ ꓫꓵꓽ ꓙꓳˍ ꓥ꓿ ꓟꓽ ꓢꓲ ꓔ ꓢꓳ ꓝꓸ ꓗꓪ MD ꓐꓯˍ ꓟ ꓪ ꓢꓴ ꓠꓬ ꓓꓲ-ꓟꓲ ꓐꓯˍ ꓟ ꓕꓱ ꓡꓰ ꓣꓳˍ ꓟ ꓥ ꓡꓳ꓿ ꓖꓳ ꓡꓱ ꓢꓲ ꓠꓬꓲ ꓓꓲ-ꓟꓲ ꓐꓰ PhD ꓮ ꓡꓲ ꓟꓽ ꓪꓽ ꓡꓯꓽ ꓘꓳ ꓟꓽ ꓫꓱꓹ ꓡꓯꓽ ꓘꓳˍ ꓥ꓿ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓳꓻ ꓕꓲ ꓢꓳ ꓦꓲ ꓠꓯꓸꓼ ꓗꓪ ꓟꓽ ꓓ ꓟꓴ ꓖꓴ ꓡꓰˍ ꓟ ꓙꓲ-ꓪꓴ ꓛꓳꓽ ꓔꓯ ꓑꓯꓹ ꓟꓶ ꓠꓹ ꓟ ꓢꓳ ꓠꓬꓲ ꓔ ꓟ ꓕꓲ ꓝꓸ ꓖꓴ ꓕꓲ ꓝꓸ ꓔꓯ ꓕꓱ ꓡꓱ ꓢꓳ ꓡꓰˍ ꓟ ꓡꓲꓽ ꓒꓲꓼ ꓙꓲꓽ ꓗ ꓔꓯ ꓟꓽ ꓛꓳ ꓛꓳ ꓦ ꓕꓲ ꓒꓳꓹ ꓔꓯ ꓢꓲ ꓪꓴ-ꓢ ꓟꓸ ꓟꓲ ꓟꓸ ꓔ ꓟ ꓪꓴ-ꓢ ꓟꓸ ꓟꓲ ꓟꓯꓼˍ ꓟ ꓟꓸ ꓟꓲ ꓚˍ ꓟ ꓠꓯꓸꓼ ꓗꓪ ꓟꓽ ꓓ ꓓꓻ ꓒ ꓐꓯ ꓢꓲ ꓠꓲ ꓕꓱ ꓡꓱ ꓖꓶˍ ꓟ ꓥ ꓡꓳ꓿ ꓓꓲ-ꓟꓲ ꓐꓯˍ ꓟ ꓠꓬ ꓕꓱ ꓡꓱ ꓖꓶˍ ꓟ ꓥ ꓪ꓿ ꓖꓳ ꓟ ꓪꓴꓸ ꓠꓬꓲ ꓠꓲ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓳꓻ ꓕꓲ ꓢꓳ ꓦꓲ ꓠꓯꓸꓼ ꓗꓪ ꓬꓲ ꓠꓬ ꓟꓸ ꓠꓹ ꓟ ꓐꓯˍ ꓟ ꓙꓵꓽ ꓪ ꓗ ꓟꓽ ꓙꓳ꓿ ꓖꓳ ꓡꓱ ꓥ ꓟꓲ ꓬꓴ-ꓠꓲ-ꓪ-ꓢꓲ-ꓔꓲ ꓐꓯˍ ꓟ ꓟꓳꓻ ꓕꓲ ꓢꓳ ꓦꓲ ꓠꓯꓸꓼ ꓗꓪ ꓚꓳꓸ ꓠꓲ ꓕꓲ ꓙꓲꓹ ꓙꓲꓹ ꓤ ꓘꓴ ꓢꓲ ꓠꓲ ꓟꓸ ꓞꓲ ꓕꓽ ꓠꓬ ꓟꓸ ꓐ ꓡ ꓟ ꓙꓳˍ ꓡꓳ꓿ ꓕꓱ ꓡꓱ ꓬꓴ-ꓠꓲ-ꓪ-ꓢꓲ-ꓔꓲ ꓐꓯˍ ꓟ ꓟꓳꓻ ꓕꓲ ꓢꓳ ꓦꓲ ꓠꓯꓸꓼ ꓗꓪ ꓟꓸ ꓙꓵꓽ ꓪ ꓙꓳˍ ꓟ ꓠꓬ PhD ꓐꓯˍ ꓟ Doctor of Philosophy ꓐꓯˍ ꓟ ꓙꓲ-ꓪꓴ ꓛꓳꓽ ꓔꓯ ꓑꓯꓹ ꓟꓶ ꓢꓴ ꓥ ꓡꓳ꓿ ꓕꓱ ꓕꓲ ꓘꓳꓸ ꓗꓪ ꓟꓬ ꓢꓶꓽ ꓕꓲ ꓛꓱꓽ ꓔꓯ ꓢꓲ ꓟꓸ ꓒ ꓓꓽ ꓐꓴ ꓔꓯ ꓣꓳ ꓓꓳꓽ ꓐꓯˍ ꓟ ꓥ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓥ ꓟꓲ ꓕꓲ ꓚ ꓗꓴ ꓕꓲ ꓚ ꓙꓳˍ ꓡꓳ꓿ ꓓꓳꓽ ꓐꓯˍ ꓥ ꓟꓲ ꓟꓽ-ꓢꓲ-ꓔ ꓐꓯˍ ꓟ ꓪꓸ ꓢꓴ ꓠꓽ ꓠꓲ ꓟꓬꓽ ꓠꓬꓲ ꓕꓲ ꓚ ꓟꓳꓻ ꓡꓰˍ ꓟ ꓥ ꓪ꓿ ꓖꓳ ꓟ ꓡꓰ ꓟꓽ ꓞꓲ ꓖꓳ ꓟ ꓓꓯꓽ ꓢꓲ ꓗꓪ PhD ꓐꓯˍ ꓟ ꓪ ꓬꓹ ꓕꓯ ꓠꓬ ꓟꓬꓽ ꓠꓬꓲ ꓟꓽ ꓓ ꓟꓴ ꓖꓴ ꓡꓰˍ ꓟ ꓬꓲ ꓞꓹ ꓕꓱ ꓡꓱ ꓗꓷ ꓡꓰ ꓓꓴ ꓟ ꓥ ꓪ꓿ ꓕꓱ ꓟ ꓥ ꓟꓲ ꓟꓬꓽ ꓞꓲꓼ ꓟꓸ ꓟꓲ ꓚꓱꓹ ꓔꓯ ꓟꓳꓸ ꓕꓱ ꓡꓱ ꓗꓷ ꓡꓰ ꓓꓴ ꓟ ꓥ ꓪ꓿ ꓖꓳ ꓡꓱ ꓥ ꓟꓲ PhD ꓐꓯˍ ꓟ ꓠꓯꓸꓼ ꓗꓪ ꓥ ꓟꓲ ꓮꓽ ꓟꓬꓹ ꓫꓵꓽ ꓕꓱ ꓡꓱ ꓙꓳˍ ꓡꓳ꓿ ꓔꓯ ꓥꓳꓽ ꓐꓯ ꓠꓬ Doctor of Education ꓐꓯ EdD ꓐꓯˍ ꓟ ꓟꓽ ꓥ꓾ Doctor of Business Administration ꓐꓯˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓙꓲ ꓪꓴꓸ ꓛꓳꓽ ꓟ ꓕꓱ ꓡꓱ ꓙꓳˍ ꓐꓷ꓿ ꓖꓳ ꓡꓱ ꓠꓬꓲ ꓣꓳ ꓕꓱ ꓕꓲ ꓘꓳꓸ ꓗꓪ ꓣꓳ ꓛꓳꓽ ꓠꓬꓲ ꓠꓬ PhD, D.Min ꓐꓯˍ ꓟ ꓕꓱ ꓟ ꓔꓯ ꓑꓯꓹ ꓟꓶ ꓠꓹ ꓟ ꓐꓱ ꓶ ꓠꓬ ꓞꓲ ꓔ ꓧꓪ ꓠ ꓡꓳꓽ ꓥ꓿ ꓐꓽ-ꓛꓲ-ꓡ ꓐꓯˍ ꓟ ꓙꓲ ꓪꓴꓸ ꓛꓳꓽ ꓔꓯ ꓑꓯꓹ ꓟꓶ ꓠ ꓡꓳꓽ ꓥ꓿ ꓖꓳ ꓟ ꓓꓳ ꓡꓰ ꓕꓯꓽ ꓢꓲ ꓟꓽ-ꓢꓲ-ꓔ ꓐꓯˍ ꓟ ꓪ ꓠ ꓡꓳꓽ ꓥ꓿ ꓖꓳ ꓟ ꓓꓳ ꓡꓰ ꓕꓯꓽ ꓢꓲ ꓠꓲ PhD ꓟꓽ ꓥ ꓠꓬ D.Min ꓐꓯˍ ꓟ ꓕꓱ ꓡꓱ ꓪꓳꓸ ꓫꓵꓽ ꓥ ꓪ꓿ ꓖꓳ ꓟ ꓪꓴꓸ ꓠꓬꓲ ꓠꓲ PhD ꓐꓯˍ ꓟ ꓠꓬ ꓟꓽ ꓓ ꓟꓴ ꓖꓴ ꓡꓰˍ ꓟ ꓥ ꓡꓳ꓿ ꓐꓽ-ꓛꓲ-ꓡ ꓐꓯˍ ꓟ ꓠꓬ ꓬꓴ-ꓠꓲ-ꓪꓴ-ꓢꓲ-ꓔꓲ ꓐꓯˍ ꓟ ꓟꓴ ꓕꓲ ꓢꓳ ꓦꓲ ꓗꓪ ꓚꓳ ꓓꓽ ꓪꓴꓸ ꓬꓲ ꓪꓴꓸ ꓕꓲ ꓚ ꓪˍ ꓟ ꓙꓲ ꓪꓴꓸ ꓛꓳꓽ ꓥ ꓡꓳ꓿ ꓠꓬꓲꓽ ꓚ ꓕꓲ ꓚ ꓠꓬ ꓟꓽ-ꓢꓲ-ꓔ ꓐꓯˍ ꓟ꓾ ꓟꓽ-ꓢꓲ-ꓔ ꓐꓯˍ ꓟ ꓠꓬ ꓓꓻ ꓒ ꓐꓯˍ ꓟ ꓥ ꓡꓳ꓿ ꓓꓻ ꓒ ꓙꓲ ꓪꓴꓸ ꓛꓳꓽ ꓔꓯ ꓪˍ ꓟ ꓥ ꓡꓳ꓿ ꓓꓻ ꓒ ꓓꓳ ꓡꓰ ꓠꓬ ꓓꓳꓽ-ꓔ ꓐꓯˍ ꓟ PhD, D.Min ꓐꓯˍ ꓟ ꓕꓱ ꓟ ꓠꓬ ꓟꓽ ꓓ ꓓꓻ ꓒ ꓐꓯˍ ꓟ ꓥ ꓡꓳ꓿ ꓖꓳ ꓡꓱ ꓥ ꓟꓲ ꓠꓬꓲꓸ ꓠꓬꓲ ꓕꓲ ꓐꓱ ꓓꓳꓽ-ꓔ ꓪꓸ ꓢꓴ ꓐꓴ ꓠꓬ ꓞꓲ ꓔ ꓟꓽ ꓧꓪꓸ ꓦ ꓥ ꓟꓲ ꓮ ꓡꓲ ꓔ ꓠꓲ D.Min ꓪ ꓡ꓾ ꓓꓳꓽ-ꓔ ꓙꓲ ꓪꓴꓸ ꓛꓳꓽ ꓪ ꓡ꓾ M.Div ꓪ ꓡ ꓕꓱ ꓟ ꓠꓬ ꓓꓵꓽ ꓙꓽ ꓮ ꓡꓲ ꓓꓴ ꓓꓽ ꓟ ꓕꓲ ꓟ ꓥ ꓡꓳ꓿ ꓞꓲ ꓔ ꓟꓽ ꓧꓪꓸ ꓦ ꓢꓴ ꓔꓯ ꓕꓱ ꓡꓱ ꓖꓶˍ ꓟ ꓠꓬ ꓚꓵ ꓚꓵ ꓐꓯ ꓠꓬ ꓟꓽ ꓣꓳ꓿ ꓞꓲ ꓔ ꓧꓪꓸ ꓦ ꓢꓴ ꓔꓯ ꓢꓲ ꓖꓶ ꓠ ꓗꓹ ꓡꓳ꓿ ꓕꓱ ꓟ ꓠꓬ ꓘꓴꓽ ꓘꓴꓽ ꓠꓯ ꓠꓯ ꓔꓯ ꓢꓲ ꓖꓶˍ ꓟ ꓙꓲ ꓪꓴꓸ ꓛꓳꓽ ꓥ ꓡꓳ꓿ ꓮ ꓡꓲꓳ ꓐꓯ ꓠꓬ ꓞꓲ ꓔ ꓟꓽ ꓧꓪꓸ ꓦ ꓟ ꓐꓴ ꓠꓬꓲ ꓠꓲ ꓥ ꓡꓳ꓿ ꓮ ꓡꓲꓳ ꓐꓯ ꓠꓬ ꓬꓴ-ꓠꓲ-ꓪꓴ-ꓢꓲ-ꓔꓲ ꓐꓯˍ ꓟ ꓟꓴ ꓕꓲ ꓢꓳ ꓦꓲ ꓗꓪ ꓐꓰ ꓔꓶ ꓔ ꓟ ꓡꓲ ꓒꓲꓼ ꓛꓳ ꓚꓱꓹ ꓔꓯ ꓟꓽ ꓛꓳ ꓛꓳ ꓖꓶ ꓔ ꓟ ꓪꓴꓸ ꓠꓬꓲ ꓠꓲ ꓕꓱ ꓟ ꓠꓬ ꓗꓴꓷꓼ ꓘꓴꓽ ꓗꓪ ꓚꓳꓸ ꓠꓲ ꓥ ꓟꓲ ꓟꓲ ꓠꓯ ꓕꓲ ꓟꓵꓽ ꓡꓰ ꓕꓲ ꓟꓵꓽ ꓗꓪ ꓕꓲ ꓗꓴꓷꓼ ꓡꓰ ꓕꓲ ꓗꓴꓷꓼ ꓗꓪ ꓥ ꓟꓲ ꓘꓳ ꓣꓴ ꓟꓽ ꓐ ꓡ ꓟ ꓥ ꓡꓳ꓿ ꓡꓳ ꓟꓲ ꓥꓳ ꓗꓪ ꓐꓯ ꓠꓬ ꓮꓽ ꓜꓴꓸ ꓬꓯꓼ ꓟꓲꓽ ꓙꓬ ꓗꓪ ꓔꓬ ꓟꓽ ꓪꓰꓽ ꓓ ꓟ ꓙꓲ-ꓢꓴ ꓢꓲꓽ ꓒ ꓐꓴ ꓘꓳ ꓣꓴ ꓟꓽ ꓐ ꓡ ꓟ ꓥ ꓡꓳ꓿ ꓬꓴ-ꓠꓲ-ꓪꓴ-ꓢꓲ-ꓔꓲ ꓐꓯˍ ꓟ ꓟꓴ ꓕꓲ ꓢꓳ ꓦꓲ ꓛꓳ ꓔ ꓟ ꓙꓵꓽ ꓗ ꓔꓯ ꓟꓽ ꓛꓳ ꓛꓳ ꓖꓶˍ ꓟ ꓕꓲ ꓫꓵꓽ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓦ ꓕꓲ ꓑꓳꓹ ꓔꓯ ꓢꓲ ꓗꓪ ꓥ ꓟꓲ PhD ꓐꓯˍ ꓟ ꓙꓳˍ꓾ ꓓꓲ-ꓟꓲ ꓐꓯˍ ꓟ ꓙꓳˍ꓾ ꓕꓱ ꓟ ꓠꓬꓲꓽ ꓟ ꓠꓯꓸꓼ ꓗꓪ PhD ꓐꓯˍ ꓟ ꓠꓬ ꓟꓽ ꓓ ꓟꓬꓱ ꓓꓳꓽ ꓙꓳ ꓖꓳ ꓡꓰˍ ꓟ ꓥ ꓡꓳ꓿ ꓬꓲ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓗꓪ ꓟꓸ ꓠꓽ ꓟ ꓙꓵꓽ ꓪ ꓓꓽ ꓟ ꓐꓯ ꓟꓶ ꓢꓴ ꓥ ꓡꓳ꓿ ꓟꓽ ꓓ ꓓ ꓒ ꓐꓯˍ ꓟ ꓙꓵꓽ ꓪ ꓔꓯ ꓐꓯ ꓟꓶ ꓢꓴ ꓥ ꓡꓳ꓿ ꓕꓱ ꓡꓰ PhD ꓓꓲ-ꓟꓲ ꓔꓯ ꓚꓵ ꓚꓵ ꓪ ꓠꓽ ꓟ ꓠꓬ ꓢꓳ ꓗꓴꓷꓼ ꓗꓪ ꓕꓳ ꓶ ꓢꓳ ꓣꓴ ꓕꓯ ꓬꓲ ꓪꓽ ꓠ ꓠꓬꓲˍ ꓟ ꓠꓬ ꓞꓲ ꓔ ꓧꓪꓸ ꓦ ꓐꓯˍ ꓟ ꓕꓳ ꓶ ꓟꓸ ꓠ ꓡꓳꓼ ꓥ꓿ ꓖꓳ ꓟ ꓡꓰ ꓟꓽ ꓞꓲ ꓐ-ꓛꓲ-ꓡ ꓐꓯˍ ꓟ ꓔꓯ ꓗꓷ ꓓꓴꓽ ꓖꓪ ꓐꓰ ꓓꓽ ꓪꓴꓸ ꓪˍ ꓟ ꓙꓲ ꓪꓴꓸ ꓛꓴꓽ ꓕꓳ ꓶ ꓔꓯ ꓟꓸ ꓠ ꓡꓳꓼ ꓥ꓿ ꓖꓳ ꓟ ꓡꓰ ꓟꓽ ꓞꓲ ꓙꓲ ꓪꓴꓸ ꓛꓴꓽ ꓪˍ ꓕꓯ ꓪˍ ꓟ ꓬꓲ ꓧꓶ ꓔꓯ ꓟꓸ ꓠ ꓡꓳꓼ ꓥ꓿ ꓖꓳ ꓕꓯ ꓢꓲ ꓠꓲ ꓕꓱ ꓟ ꓠꓬ ꓟꓲ ꓠꓯ ꓕꓲ ꓚꓳ ꓡꓳ ꓗꓪ ꓚꓽ ꓥ ꓐꓯˍ ꓟ ꓮ ꓡꓲ ꓕꓲ ꓗꓴꓷꓼ ꓗꓪ ꓛꓲ ꓡꓰ ꓠꓲ ꓕꓱ ꓟ ꓙꓲ ꓪꓴꓸ ꓛꓴꓽ ꓪˍ ꓟ ꓠꓬ ꓚꓽ ꓥ ꓐꓯˍ ꓟ ꓢꓳ ꓖꓶ ꓡ ꓟ ꓥ ꓡꓳ꓿ ꓮꓽ ꓢꓳ ꓐ ꓐꓯˍ ꓟ ꓡꓰ ꓐꓰ ꓞꓲ ꓔ ꓟꓽ ꓧꓪꓸ ꓦ ꓐ-ꓛꓲ-ꓡ ꓐꓯˍ ꓟ ꓙꓲ ꓪꓴꓸ ꓛꓴꓽ ꓥ ꓟꓲ ꓟꓽ ꓪ ꓦ꓿ ꓖꓳ ꓟ ꓡꓰ ꓟꓽ ꓞꓲ ꓐ-ꓛꓲ-ꓡ ꓪ ꓔ ꓕꓯ ꓪˍ ꓟ ꓬꓲ ꓧꓶ ꓔꓯ ꓥ ꓟꓲ ꓟꓸ ꓖꓶ ꓟꓽ ꓐ ꓡ ꓢꓴ ꓠꓬ ꓖꓳ ꓟ ꓠꓬ ꓓꓳꓽ-ꓔ ꓐꓯˍ ꓟ ꓪˍ ꓥ ꓟꓲ ꓢꓳ ꓟꓲꓽ ꓙꓬ ꓗꓪ ꓟꓬꓱ ꓓꓳꓽ ꓟꓽ ꓙꓳ꓿ ꓮ ꓡꓲꓳ ꓐꓯ ꓠꓬ ꓘꓴꓽ ꓘꓴꓽ ꓠꓯ ꓠꓯ ꓥ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓠꓬꓲꓸ ꓠꓬꓲ ꓣꓳ PhD ꓪ ꓢꓴ ꓔꓯ ꓠꓬ ꓣꓳ ꓟꓲ ꓓꓳꓽ ꓖꓶ ꓠ ꓡꓳ ꓥ꓿ ꓟꓬ ꓞꓲꓼ ꓟꓸ ꓒ ꓐꓴ ꓔꓯ ꓥ ꓟꓲ ꓣꓳ ꓟꓲ ꓓꓳꓽ ꓖꓶ ꓠ ꓡꓳ ꓥ꓿ ꓖꓳ ꓟ ꓡꓰ ꓐꓰ ꓕꓲ ꓡꓰ ꓞꓲ ꓔ ꓧꓪ ꓢꓲ ꓠꓲ ꓐ-ꓛꓲ-ꓡ ꓪ ꓢꓲ ꓠꓲ ꓟ-ꓢꓲ-ꓔ ꓪ ꓓꓲ-ꓟꓲ ꓪ ꓢꓴ ꓔꓯ ꓥ ꓟꓲ ꓣꓳ ꓟꓲ ꓓꓳꓽ ꓖꓶ ꓠ ꓡꓳ ꓥ꓿ ꓣꓳ ꓕꓱ ꓟ ꓠꓬ ꓣꓳ ꓠꓯꓸꓼ ꓗꓪ ꓕꓲ ꓚ ꓖꓴ ꓕꓲ ꓚ ꓮ ꓡꓲ ꓢꓷꓸ ꓓꓳꓽ-ꓔ ꓪ ꓥ ꓟꓲ ꓟꓽ ꓪꓽ ꓡꓯꓽ ꓘꓳ ꓟꓽ ꓫꓱꓹ ꓡꓯꓽ ꓘꓳ ꓟ ꓔꓯ ꓐꓯ ꓟꓸ ꓖꓶ ꓟ ꓥ ꓡꓳ꓿ ꓠ ꓠꓬꓲˍ ꓟ ꓔꓯ ꓒꓳꓹ ꓟꓸ ꓖꓶ ꓟ ꓕꓱ ꓕꓲ ꓘꓴ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ ꓢꓴ ꓢꓰ ꓓꓰ ꓠ ꓡꓳ ꓢꓰ ꓗꓷ ꓔꓬ ꓢꓴ ꓕꓲ ꓟꓲ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓐꓳ ꓒ ꓐꓲ ꓟꓴꓽ ꓗꓪ ꓒ ꓓ ꓮ ꓞꓲ ꓡꓰ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓓꓰ ꓠ ꓡꓳ ꓢꓰ ꓗꓷ ꓔꓬ ꓢꓴ ꓕꓲ ꓟꓲ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓴ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓿ ꓘꓴ꓿ ꓠꓲꓹ ꓣꓳ ꓔꓬ ꓢꓴ ꓐꓱ ꓶ ꓥ ꓟꓲ ꓪꓽ